ꓮꓽ ꓙꓵ ꓢꓴ ꓧꓪ ꓧꓪ꓿ ꓠꓬꓲꓸ ꓟꓲ ꓣꓳ ꓕꓱ ꓡꓱ ꓮꓽ ꓘꓶꓸ ꓗꓹ ꓛꓲ ꓟ ꓦꓬꓼ ꓠꓬꓲ ꓬꓲ ꓙꓵꓹ ꓕꓲ ꓟ ꓕꓱ ꓡꓱ ꓘꓳ ꓣꓴ ꓟꓶ ꓠꓬ ꓮꓽ ꓘꓶꓸ ꓠꓲꓹ ꓗꓪ ꓫꓵ ꓓꓳ ꓙꓳˍ ꓡꓳ꓿ ꓠꓬꓲꓸ ꓟꓲ ꓕꓱ ꓗꓪ ꓔꓬ ꓢꓴ ꓐꓴ ꓮꓽ ꓘꓶꓸ ꓕꓯ ꓥꓳ ꓐꓯ ꓓꓯ ꓡꓳꓸ ꓟꓶ ꓡꓳꓸ ꓚꓬꓹ ꓦꓴ ꓟꓶ ꓦꓴ ꓚꓬꓹ ꓐꓯ ꓓꓴ ꓟ ꓒ ꓕꓲ ꓕꓱ ꓡꓱ ꓕꓲ ꓡ ꓟ ꓑꓶꓸ ꓓꓴ ꓮꓽ ꓘꓶꓸ ꓗꓹ ꓛꓲ ꓪ꓿ ꓮꓽ ꓢꓳꓸ ꓠꓯ ꓘꓶꓽ ꓫꓬ ꓟ ꓢꓶꓽ ꓖꓽ ꓡꓯꓽ ꓡꓯꓽ ꓔ ꓟ ꓫꓱ ꓫꓱ ꓕꓱ ꓡꓱ ꓔ ꓮ ꓟꓶ ꓠꓯ ꓮꓽ ꓘꓶꓸ ꓜꓳꓽ ꓡ ꓪ꓿ ꓥꓪ ꓖꓶ ꓢꓯꓼ ꓪꓽ ꓟꓶ ꓪ ꓖꓳ ꓡꓱ ꓠꓬ ꓮꓽ ꓘꓶꓸ ꓠꓲꓹ ꓗꓪ ꓫꓵ ꓪ꓿ ꓮ ꓡꓯ ꓚꓱꓹ ꓓꓳ ꓔꓬ ꓢꓴ ꓡꓰ ꓧꓪ ꓧꓪ ꓥꓪ ꓚꓱꓹ ꓓꓳ ꓔꓬ ꓢꓴ ꓓꓴ ꓮ ꓐ ꓢꓲ ꓒꓽ ꓬꓰ-ꓢꓴ ꓠꓲ ꓖꓼ ꓛꓳ ꓓ ꓟꓽ ꓟꓳꓻ ꓡ ꓠꓲ ꓐꓯ ꓠꓯ ꓗꓷ ꓡꓰ ꓠꓬ ꓘꓶꓸ ꓠꓲꓹ ꓗꓪ ꓫꓵ ꓓꓳ ꓙꓳ ꓥ꓿ ꓠꓬꓲꓸ ꓟꓲ ꓪꓴ-ꓢ ꓐꓰ ꓘꓶꓽ ꓗꓪ ꓐꓰ ꓢꓳ ꓙ ꓡꓯꓽ ꓘꓳ ꓓꓳ ꓬꓲ ꓙꓲ ꓘꓳ ꓣꓴ ꓟ ꓠꓬ ꓘꓶꓸ ꓪꓴ-ꓢ ꓔꓯ ꓟꓲ ꓫꓸ ꓟꓳ ꓐꓯ ꓖꓴ ꓟꓽ ꓓ ꓥ꓿ ꓖꓳ ꓡꓱ ꓠꓬꓲꓸ ꓟꓲ ꓕꓱ ꓕꓲ ꓙꓲ ꓗꓪ ꓣꓳ ꓕꓲ ꓡꓰ ꓐꓰ ꓢꓯꓼ ꓖꓶ ꓡꓯꓽ ꓘꓳ ꓠꓲꓹ ꓫꓵˍ ꓟ ꓠꓬ ꓢꓯꓼ ꓕꓵꓼ ꓐꓯˍ ꓟ ꓕꓱ ꓕꓲ ꓘꓶꓽ ꓥꓳ꓿ ꓮꓸ ꓫꓵ ꓐꓯˍ ꓢꓯꓼ ꓕꓵꓼ꓿ ꓢꓯꓼ ꓕꓵꓼ ꓐꓯˍ ꓟ ꓕꓱ ꓕꓲ ꓘꓶꓽ ꓗꓪ ꓑꓲ ꓡ ꓕꓯ ꓠꓴ ꓐꓯ ꓑ ꓙꓽ ꓓꓰꓽ ꓗꓽ ꓗꓹ ꓛꓲ ꓟꓽ ꓗꓹ ꓛꓲ꓿ ꓣꓳ ꓤ ꓟ ꓮ ꓒꓴ ꓠꓴ ꓮꓸ ꓫꓵ ꓠꓬꓲ ꓐꓯ ꓔ ꓥꓪ ꓕꓳ ꓵ ꓠꓬꓲ ꓐꓯ ꓠꓴ ꓟꓽ ꓗꓹ ꓛꓲ ꓥ꓿ ꓬꓲ ꓢꓯꓼ ꓕꓵꓼ ꓠꓬꓲ ꓡꓯ꓿ ꓮ ꓠ ꓠꓴ ꓮꓸ ꓫꓵ ꓠꓬꓲ ꓐꓯ ꓔ ꓥ ꓩꓰ-ꓢꓲ-ꓐꓴ ꓟ ꓗꓽ ꓠꓬꓲ ꓐꓯ ꓔ ꓠꓴ ꓮ ꓐꓽ ꓟ ꓡꓰ ꓓꓵꓽ ꓙ ꓓꓴ ꓥ꓿ ꓖꓳ ꓟ ꓐꓴ ꓓꓴ ꓢꓯꓼ ꓕꓵꓼ ꓟ ꓐꓯ ꓘꓶ ꓕꓱ ꓟ ꓠꓬ ꓑ ꓙꓽ ꓓꓽ ꓗ ꓮꓽ ꓘꓶꓸ ꓗꓹ ꓛꓲ ꓓꓴ ꓙꓳ꓾ ꓠꓲꓹ ꓘꓪ ꓫꓵ ꓓꓴ ꓙꓳ꓿ ꓖꓳ ꓡꓱ ꓠꓬꓲ ꓢꓯꓼ ꓕꓵꓼ ꓟ ꓕꓱ ꓟ ꓠꓬ ꓮ ꓡꓲ ꓐꓯ ꓣꓳ ꓧꓪꓽ ꓕꓲ ꓑꓳꓹ ꓗꓪ ꓟꓲ ꓗꓹ ꓛꓲ ꓓꓴ ꓥ ꓢꓲ ꓠꓲ ꓦ ꓕꓲ ꓑꓳꓹ ꓗꓪ ꓟꓲ ꓪꓴꓽ ꓡ ꓓꓴ ꓙꓳ ꓟ ꓐꓴ ꓓꓴ ꓢꓯꓼ ꓕꓵꓼ ꓟ ꓟꓲꓽ ꓕꓱ ꓟ ꓠꓬ ꓟꓽ ꓬꓰ ꓟꓽ ꓓ꓿ ꓗꓳ ꓡꓳ ꓠꓹ ꓟ ꓠꓬꓲꓽ ꓢ ꓠꓬꓲ ꓗꓪ ꓠꓬ ꓟꓲ-ꓡꓲ-ꓗꓸ ꓟꓵꓽ ꓗꓪ ꓠꓬ ꓓꓳ-ꓠ-ꓕ-ꓣꓷ ꓐꓯ ꓟ ꓕꓱ ꓕꓲ ꓣꓳ ꓟ ꓠꓬ ꓧꓪ ꓡꓰꓳ꓿ ꓮ-ꓟꓷ-ꓣꓲ-ꓗ ꓪ ꓔꓲ ꓒꓯꓹ-ꓢꓲ-ꓓꓯ 45 ꓣꓳ ꓕꓲ ꓣꓳ ꓟ ꓗꓷ ꓡꓰ ꓛꓱꓽ ꓥ꓿ ꓥ ꓪ ꓟ ꓒ ꓒ 45 ꓣꓳ ꓟ ꓪ꓿ ꓮ ꓕꓯ ꓠꓬ ꓬꓲ ꓚꓲ ꓛꓬ ꓚ ꓟꓲꓽ ꓗꓪ ꓐꓯ ꓕꓯ ꓠꓬ ꓬꓲ ꓠꓬ 10 ꓣꓳ ꓟ ꓦꓬꓼ ꓠꓬꓲ ꓠꓯꓸꓼ ꓗꓪ ꓢꓷꓸ ꓠꓲꓹ ꓢꓴ꓾ ꓬꓲ ꓒ ꓬꓲ ꓟ ꓠꓬ ꓬꓲ ꓐꓹ ꓐ ꓠꓬ ꓶꓻ ꓡꓯꓼ ꓬꓰ ꓢꓴ꓿ ꓗꓷ ꓡꓰ ꓚꓰ ꓠꓬ ꓬꓲ ꓬꓲꓼ ꓟ ꓠꓬ ꓙꓵꓻ ꓒꓶꓽ ꓓꓴ ꓕꓯ ꓟ ꓚꓱꓸ ꓠ ꓠꓹ ꓓ ꓥ꓿ ꓙꓵꓻ ꓒꓶꓽ ꓓꓴ ꓬꓰ ꓗꓴ ꓛꓲ ꓟ ꓐꓴ ꓓꓴ ꓬꓲ ꓞꓲꓼ ꓟꓽ ꓐꓬ ꓕꓯ ꓡꓰ ꓤ ꓖꓴ ꓡꓯꓹ ꓕꓯ ꓡꓰ ꓫꓵꓻꓳ ꓕꓱ ꓡꓱ ꓐꓯˍ꓿ ꓖꓳ ꓕꓯ ꓬꓲ ꓚꓲ ꓛꓬ ꓕꓱ ꓟ ꓠꓬ ꓙꓵꓻ ꓒꓶꓽ ꓓꓳꓻˍ ꓟ ꓬꓰ ꓗꓴ ꓛꓲ ꓟ ꓔꓯ ꓬꓲ ꓮꓽ ꓘꓶꓸ ꓠꓲꓹ ꓜꓳˍ ꓙꓳ꓿ ꓪ ꓕꓯ ꓬꓲ ꓪꓴꓽ ꓡ ꓪꓴꓽ ꓡ ꓠꓬ ꓬꓲ ꓶꓻ ꓡꓯꓼ ꓥ ꓟꓲ ꓮꓽ ꓘꓶꓸ ꓕꓱ ꓡꓱ ꓢꓯꓼ ꓕꓵꓼ ꓕꓯ ꓬꓲ ꓶꓻ ꓡꓯꓼ ꓬꓰˍ ꓟ ꓠꓬ ꓢ ꓧꓪꓸ ꓚꓵ ꓬꓰ ꓞꓳꓸ ꓡꓰꓳ ꓐꓯˍ꓿ ꓖꓳ ꓡꓱ ꓥ ꓟꓲ ꓬꓲ ꓠꓲꓹ ꓟ ꓟꓽ ꓙꓬ꓿ ꓖꓳ ꓡꓱ ꓢꓯꓼ ꓕꓵꓼ ꓖꓳ ꓡꓱ ꓢꓯꓼ ꓘꓴ ꓕꓯ ꓟꓶꓽ ꓗꓪ ꓛꓲ ꓕꓯ ꓠꓬ ꓐꓬꓱ ꓦꓲ ꓥ ꓟꓲ ꓚꓲ ꓛꓬ ꓙꓳ ꓡꓰ꓾ ꓦꓲ ꓐꓬꓱ ꓑꓽ ꓔ ꓥ ꓟꓲ ꓚꓲ ꓛꓬ ꓙꓳ ꓡꓰ꓾ ꓚꓳ ꓡꓰ ꓓꓽ ꓟ ꓥ ꓟꓲ ꓚꓲ ꓛꓬ ꓐꓱ ꓶ ꓙꓳ ꓡꓰ꓾ ꓕꓱ ꓡꓱ ꓮꓽ ꓘꓶꓸ ꓢꓯꓼ ꓕꓵꓼ ꓗꓷ ꓕꓯ ꓬꓲ ꓟꓶꓽ ꓗꓪ ꓠꓬ ꓮ ꓡꓲ ꓐꓯ ꓪ ꓔꓲ ꓢꓲꓽ ꓒ ꓬꓰ ꓠꓹ ꓟ ꓪꓴ-ꓢ ꓡꓰ ꓡꓯꓼ ꓙꓱ ꓡ ꓟ ꓑꓶꓸ ꓓꓴ ꓮꓽ ꓘꓶꓸ ꓫꓸ ꓟꓳ ꓔꓲ ꓐꓯ ꓠꓬ ꓖ ꓮꓽ ꓟꓬꓹ ꓒꓳꓹ ꓗꓪ ꓡꓰ ꓓꓵꓽ ꓙ ꓐꓯˍ ꓟꓲ ꓪꓴ-ꓢ ꓗꓪ ꓐꓰ ꓛꓵꓽ ꓔꓴ ꓫꓵꓽ ꓥꓳ ꓔꓲ ꓐꓯ ꓠꓬ ꓓ꓿ ꓬꓲ ꓠꓲ ꓐꓯ ꓔ ꓟ ꓠꓬꓲꓽ ꓫꓵꓽ ꓙꓳˍ꓿ ꓬꓲ ꓪꓴꓸ ꓕꓲ ꓫꓵꓽ ꓟ ꓠꓬ ꓬꓲ ꓪ ꓔꓲ ꓢꓲˍ ꓟ ꓦꓬꓼ ꓠꓬꓲ ꓠꓯꓸꓼ ꓗꓪ ꓘꓴ ꓜꓲ ꓞꓳ ꓬꓲꓼ ꓤ ꓐꓴ ꓥ ꓟꓲ ꓮꓽ ꓘꓶꓸ ꓪꓽ ꓘꓴ ꓙ ꓕꓱ ꓡꓱ ꓐꓯˍ꓿ ꓠꓬꓲ ꓫꓵꓻ ꓕꓲ ꓫꓵꓽ ꓟ ꓠꓬ ꓮ ꓡꓲ ꓥ ꓟꓲ ꓪꓴ-ꓢ ꓠꓲ ꓦꓲ ꓒꓴ ꓒꓴ ꓗꓪ ꓪꓯꓼ ꓦꓴ ꓢꓲ ꓟ ꓥ꓾ ꓦꓲ ꓒꓴ ꓒꓴ ꓗꓪ ꓪꓴ-ꓢ ꓠꓲ ꓮ ꓡꓲ ꓥ ꓟꓲ ꓧꓳꓽ ꓑꓲ ꓡ ꓥꓳ ꓐꓱ ꓫꓵꓽ ꓕꓳ ꓶ ꓕꓲ ꓝꓲꓸ ꓥ ꓟꓲ ꓕꓱ ꓡꓱ ꓟꓳˍ꓿ ꓝꓮꓲ ꓠꓬ ꓥ ꓟꓽ ꓥ ꓟꓽ ꓢꓷꓸ ꓐꓯˍ ꓟꓲ ꓢꓲꓽ ꓫꓬ ꓕꓳ ꓪ ꓟꓽ ꓠꓽ ꓠ ꓕꓱ ꓡꓱ ꓔꓯꓹ ꓙꓳˍ ꓟ ꓔꓯ ꓟꓳˍ ꓕꓽ ꓮ ꓐꓶ ꓣꓳ ꓖꓶ ꓠꓲꓹ ꓘꓪ ꓫꓵ ꓓꓴ ꓠꓽ ꓙꓳˍ꓿ ꓮꓸ ꓫꓵ ꓐꓴ ꓓꓴ ꓐꓯ ꓠꓲꓹ ꓫꓵˍ ꓟ ꓠꓬ ꓬꓲ ꓥ ꓟꓲ ꓢꓯꓼ ꓕꓵꓼˍ ꓟ ꓑꓶꓸ ꓓꓴ ꓕꓱ ꓡꓱ ꓛꓲ ꓒꓬꓱꓼ ꓡ ꓟ ꓠꓽ ꓢꓯꓼ ꓕꓵꓼˍ ꓟ ꓑꓶꓸ ꓓꓴ ꓥꓳ ꓐꓰ ꓣꓳ ꓕꓱ ꓡꓱ ꓡꓳꓸ ꓟꓳ ꓓ ꓥ꓿ ꓟꓯꓼ ꓟꓸ ꓒ ꓕꓲ ꓣꓳ ꓠꓬ ꓕꓱ ꓡꓱ ꓐꓯ ꓕꓲ ꓘꓶꓽ ꓙꓳˍ꓿ ꓟꓯꓼ ꓤ ꓐꓴ ꓟꓯꓼ ꓡꓲˍ ꓟ ꓦꓬꓼ ꓠꓬꓲ ꓗꓪ ꓟ ꓥ ꓐꓯ ꓠꓬ ꓐꓯ ꓩꓴˍ ꓟ ꓦꓬꓼ ꓠꓬꓲ ꓠꓯꓸꓼ ꓗꓪ ꓕꓲ ꓐꓱ ꓟ ꓮꓽ ꓘꓶꓸ ꓐꓴˍ ꓙꓳ꓿ ꓮ ꓕꓯ ꓟꓯꓼ ꓟꓸ ꓒ ꓠꓬ ꓡꓰ ꓐꓯˍ ꓕꓯ ꓠꓬꓲ ꓦꓰ ꓠꓴ ꓪꓽ ꓟꓽ ꓢꓯꓼ ꓕꓵꓼ ꓢꓲ ꓠꓲ ꓠꓴ ꓪꓽ ꓫꓵꓽ ꓟ ꓓꓳ ꓡ ꓕꓲ ꓠꓬꓲ ꓟꓯꓼ ꓥ ꓡꓯ ꓕꓼ ꓡꓲ ꓐꓱ ꓫꓵꓽ꓿ ꓠꓴ ꓪꓽ ꓙꓲ ꓙꓲ ꓟꓽ ꓡꓲ ꓢꓲ ꓠꓲ ꓛꓳꓽ ꓙꓳ ꓢꓲ ꓠꓴ ꓪꓽ ꓔꓯ ꓐꓶ ꓠꓯꓹ ꓕꓯ ꓠꓲ ꓥ ꓔꓯ ꓠꓲ ꓕꓼ ꓡꓲ ꓟꓽ ꓥ꓾ ꓥ ꓠꓲ ꓙꓲ ꓙꓲ ꓟꓸ ꓔ ꓟ ꓕꓱ ꓡꓱ ꓐꓯˍ ꓥ ꓐꓯˍ꓿ ꓖꓳ ꓡꓱ ꓠꓬꓲ ꓮꓸ ꓫꓵ ꓗꓪ ꓟꓲ ꓢꓯꓼ ꓕꓵꓼˍ ꓟ꓾ ꓮꓸ ꓫꓵ ꓗꓪ ꓟꓲ ꓢꓯꓼ ꓕꓵꓼˍ ꓟ ꓕꓱ ꓟ ꓠꓬꓲ ꓪꓴꓽ ꓡ ꓟꓴ ꓡ ꓓꓴ ꓚꓱꓹ ꓥ꓿ ꓥ ꓖꓳ ꓟ ꓑꓶꓸ ꓓꓴ ꓠꓬꓲꓸ ꓟꓲ ꓣꓳ ꓙꓲ-ꓢꓴ ꓢꓲ ꓤ ꓐꓴ ꓔꓯ ꓟꓳꓸˍ ꓟꓲ ꓢꓯꓼ ꓕꓵꓼ ꓓꓴ ꓮꓽ ꓟꓬꓹ ꓚꓱꓹ ꓙꓳˍ ꓟ ꓠꓯꓸꓼ ꓗꓪ ꓠꓬꓲꓸ ꓟꓲ ꓢꓯꓼ ꓕꓵꓼ ꓚꓱꓹ ꓡꓲ ꓚꓱꓹ ꓔꓯ ꓟꓳꓸ ꓣꓳ ꓕꓲ ꓡꓰ ꓐꓰ ꓢꓳ ꓙ ꓡꓯꓽ ꓘꓳ ꓠꓲꓹ ꓫꓵˍ ꓥ꓿ ꓮ ꓡꓯ ꓠꓬ ꓕꓱ ꓗꓪ ꓣꓳ ꓢꓯꓼ ꓕꓵꓼ ꓓꓴ ꓠꓹ ꓟ ꓡꓲ ꓚꓱꓹ ꓬꓲ ꓪꓴꓸ ꓕꓲ ꓚꓱꓹ ꓠꓬ ꓣꓳˍ ꓟ ꓗ ꓘꓶꓽ ꓗꓪ ꓓꓵꓽ ꓙꓰ ꓠꓹ ꓟ ꓐꓱ ꓶ ꓢꓯꓼ ꓕꓵꓼ ꓐꓯˍ ꓟ ꓖꓳ ꓕꓲ ꓘꓶꓽ ꓥ ꓪ꓿ ꓕꓱ ꓟ ꓔꓯ ꓵ ꓠꓹ ꓟ ꓐꓱ ꓶ ꓠꓬ ꓡꓴꓽ ꓘꓹ ꓕꓳ ꓶ 13 ꓕꓱ 24 ꓝꓲꓸ ꓗꓪ ꓣꓳꓽ ꓙꓵꓽ ꓞꓳ ꓡꓰ ꓵ ꓓꓳ ꓬꓰ ꓡꓯ꓿ ꓖꓳ ꓕꓯ ꓬꓲ ꓡꓰ ꓗꓸ ꓠꓯꓸ ꓢꓲ ꓗꓪ ꓖꓳ ꓕꓯ ꓬꓲ ꓡꓰ ꓠꓴ ꓪꓽ ꓔꓯ ꓥꓪ ꓐꓯ ꓖꓶˍ ꓠꓬꓲ ꓠꓴ ꓪꓽ ꓠꓬ ꓣꓳˍ ꓟ ꓗ ꓘꓶꓽ ꓗꓪ ꓓꓵꓽ ꓡꓰ ꓠꓹ ꓟ ꓢꓯꓼ ꓕꓵꓼ꓿ ꓮ ꓡꓲꓳ ꓐꓯ ꓠꓬ ꓢ ꓖꓪ ꓓꓵꓽ ꓡꓰ ꓠꓲꓹ ꓫꓵˍ ꓟꓲ ꓓꓵꓽ ꓙꓰ ꓟꓽ ꓪ ꓢꓴ ꓮꓽ ꓟꓬꓹ ꓙꓳ ꓡ ꓥꓳ꓿ ꓐꓯ ꓘꓶꓽ ꓕꓱ ꓟ ꓠꓬ ꓢꓲ ꓒꓽ ꓬꓰ-ꓢꓴ ꓔꓯ ꓠ ꓠꓬꓲ ꓢꓴ ꓙꓳˍ ꓐꓷ꓿ ꓢꓲ ꓒꓽ ꓬꓰ-ꓢꓴ ꓔꓯ ꓮ ꓡꓲ ꓠ ꓠꓬꓲˍ ꓢꓴ ꓐꓯ ꓗꓪ ꓗꓽ ꓐꓳ ꓡꓳꓸ ꓠꓬꓲ ꓕꓯ ꓠꓬ ꓮ ꓐꓶ ꓪꓴ-ꓢ ꓗꓴꓷꓼ ꓠꓯꓸꓼ ꓗꓪ ꓮ ꓡꓲ ꓡꓴ ꓫꓵꓽ ꓓꓵꓽ ꓙꓽˍ ꓥ ꓐꓰ ꓢꓲ ꓒꓽ ꓬꓰ-ꓢꓴ ꓔꓯ ꓠ ꓠꓬꓲ ꓢꓴ ꓙꓳˍ ꓥ ꓥ꓿ ꓮ ꓕꓯ ꓠꓬ ꓢꓲ ꓒꓽ ꓬꓰ-ꓢꓴ ꓠꓬ ꓬꓲ ꓪꓽ ꓔꓯ ꓟꓸ ꓟꓲꓽ ꓟꓲ ꓟꓸ ꓖꓶˍ ꓕꓱ ꓡꓱ ꓐꓯˍ ꓥ꓿ ꓖꓳ ꓗꓸ ꓠꓯꓸ ꓢꓲ ꓒꓽ ꓬꓰ-ꓢꓴ ꓡꓰ ꓬꓲ ꓪꓽ ꓔꓯ ꓐꓯ ꓖꓶˍ ꓟ ꓠꓬ ꓕꓱ ꓗꓪ ꓠꓴ ꓪꓽ ꓠꓬ ꓣꓳˍ ꓟ ꓗꓷ ꓘꓶꓽ ꓗꓪ ꓓꓵꓽ ꓙꓰ ꓕꓱ ꓡꓱ ꓐꓯˍ꓿ ꓢ ꓖꓪ ꓠꓬ ꓠꓴ ꓪꓽ ꓓꓵꓽ ꓙꓰ ꓠꓲꓹ ꓫꓵˍ ꓟꓲ ꓓꓵꓽ ꓙꓰ ꓟꓽ ꓪ ꓟ ꓦꓬꓼ ꓠꓬꓲ ꓛꓲ ꓡ ꓥꓳ ꓕꓱ ꓡꓱ ꓐꓯˍ꓿ ꓖꓳ ꓡꓱ ꓠꓬꓲ ꓗꓹ ꓘꓶꓽ ꓒꓴ ꓔ ꓟ ꓬꓲ ꓥ ꓟꓲ ꓬꓲ ꓝꓲꓸ ꓕꓲ ꓟ ꓙꓳˍ ꓐꓷ ꓛꓳ ꓒꓯꓹ ꓐꓴ꓿ ꓮ ꓕꓽ ꓟ ꓕꓽ ꓮ ꓡꓲ ꓐꓯ ꓢꓯꓸ ꓪꓯꓸ ꓡꓯꓸ ꓪꓯꓸ ꓫꓱ ꓫꓱ ꓕꓲ ꓞꓲꓼ ꓕꓲ ꓑ ꓙꓳ ꓫꓵꓽ ꓖꓶ ꓟꓽ ꓥ ꓐꓷˍ꓿ ꓗꓹ ꓘꓶꓽ ꓒꓴ ꓔ ꓟ ꓖꓶ ꓬꓲ ꓝꓲꓸ ꓓꓰ ꓥ ꓐꓷˍ ꓟꓽ ꓥ꓿ ꓖꓳ ꓟ ꓑꓶꓸ ꓓꓴ ꓣꓳ ꓓꓵꓽ ꓙꓰ ꓠꓹ ꓟ ꓬꓲ ꓝꓲꓸ ꓕꓱ ꓟ ꓔꓯ ꓖꓶ ꓣꓳ ꓧꓪꓸ ꓛꓲ ꓠ ꓗꓹ꓿ ꓣꓳ ꓪꓴ-ꓢ ꓬꓲ ꓗꓴꓷꓼ ꓗꓪ ꓓꓵꓽ ꓙꓰ ꓠꓹ ꓟ꓾ ꓬꓲ ꓗꓸ ꓘꓶꓽ ꓗꓪ ꓓꓵꓽ ꓙꓰ ꓠꓹ ꓟ꓾ ꓗꓸ ꓘꓶꓽ ꓒꓲꓼ ꓚꓳ ꓢꓲ ꓖꓶ ꓖꓳ ꓗꓪ ꓓꓵꓽ ꓣꓳ ꓐꓯ ꓟꓽ ꓠ ꓟꓽ ꓥ꓿ ꓖꓳ ꓗꓪ ꓚꓳ ꓢꓲ ꓕꓱ ꓡꓱ ꓡ ꓟ ꓖꓶ ꓓꓵꓽ ꓣꓳ ꓐꓯ ꓟꓽ ꓠ꓿ ꓮ ꓡꓲ ꓥ ꓟꓲ ꓢꓲ ꓒꓽ ꓠꓯꓸꓼ ꓗꓪ ꓣꓳ ꓟ ꓗꓸ ꓘꓶꓽ ꓗꓪ ꓓꓵꓽ ꓙꓰ ꓢꓲ ꓠꓲ ꓮ ꓡꓲ ꓐꓯ ꓠꓴ ꓪꓽ ꓠꓬ ꓖꓳ ꓕꓯ ꓢꓲ ꓠꓲ ꓮ ꓡꓲ ꓐꓯ ꓜꓳꓽˍ ꓥ ꓟꓽ ꓥ ꓐꓯ ꓠꓬ ꓠꓴ ꓪꓽ ꓔꓯ ꓮ ꓡꓲ ꓐꓯ ꓓꓵꓽ ꓙꓰ ꓟꓽ ꓓ ꓟ ꓬꓲ ꓙꓵꓻˍ ꓟꓲ ꓛꓲ ꓡ ꓥꓳ꓿ ꓔꓯ ꓗꓪ ꓕꓱ ꓡꓱ ꓐꓯˍ ꓥ꓿ 25 ꓝꓲꓸ ꓗꓪ ꓠꓬ ꓦꓲ ꓢꓲ ꓒꓽ ꓔꓴ ꓡ ꓢꓲ ꓗꓹ ꓘꓶꓽ ꓚꓲꓸ ꓗ ꓠꓬ ꓠꓴ ꓪꓽ ꓠꓽ ꓠꓱꓸ ꓫꓵꓸ ꓟꓸ ꓗꓪ ꓦꓰꓼ ꓙ ꓢꓲ ꓠꓬꓲ ꓗꓹ ꓘꓶꓽ ꓦꓰꓼ ꓢꓲ ꓠꓬꓲ ꓢꓲ ꓐꓽ ꓥꓪ ꓠꓴ ꓔꓯ ꓗꓹ ꓘꓶꓽ ꓒꓴ ꓖꓶ ꓡꓯ ꓐꓯˍ ꓟꓲ ꓠꓴ ꓪꓽ ꓔꓯ ꓥꓪ ꓟꓽ ꓢꓷꓸ꓾ ꓠꓴ ꓪꓽ ꓮ ꓡꓲ ꓗꓪ ꓐꓰ ꓡꓻˍ ꓟ ꓥꓪ ꓟꓽ ꓢꓷꓸ ꓐꓰ ꓒꓳꓹ ꓖꓶˍ ꓡꓳ꓿ ꓖꓳ ꓡꓱ ꓛꓳꓽ ꓒꓯꓹ ꓐꓴ ꓕꓱ ꓟ ꓠꓬ ꓡꓳꓹ ꓬꓰˍ ꓟ ꓦꓬꓼ ꓠꓬꓲ ꓗꓪ ꓢꓲ ꓒꓽ ꓗꓴꓷꓼ ꓗꓪ ꓪꓴ-ꓢ ꓗꓴꓷꓼ ꓗꓪ ꓘꓴ ꓓꓵꓽ ꓡ ꓟ ꓦꓬꓼ ꓠꓬꓲ ꓠꓯꓸꓼ ꓗꓪ ꓢꓲ ꓒꓽ ꓔꓯ ꓘꓳ ꓣꓴ ꓢꓴ꓾ ꓢꓲ ꓒꓽ ꓔꓯ ꓟꓽ ꓘꓳ ꓣꓴ ꓢꓴ ꓓꓽ ꓔꓳꓹ ꓘꓶꓽ ꓕꓱ ꓟ ꓟꓽ ꓫꓱ ꓐꓷ꓿ ꓔꓱ ꓗꓪ ꓐꓯ ꓠꓬ ꓬꓲ ꓢꓲ ꓒꓽ ꓡꓻ ꓕꓯ ꓠꓬ ꓗꓹ ꓘꓶꓽ ꓒꓴ ꓖꓶ ꓠꓹ ꓟ ꓐꓱ ꓶ ꓬꓲ ꓠꓬꓲˍ ꓐ ꓟꓽ ꓥ꓿ ꓖꓳ ꓡꓱ ꓥ ꓟꓲ ꓬꓲ ꓢꓲ ꓒꓽ ꓠꓬ ꓠꓴ ꓪꓽ ꓔꓯ ꓟꓽ ꓢꓷ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓡꓰ ꓠꓴ ꓪꓽ ꓠꓬꓲ ꓣꓳˍ ꓟ ꓗ ꓘꓶꓽ ꓗꓪ ꓓꓵꓽ ꓙꓰ ꓐꓯˍ ꓟ ꓠꓬ ꓟꓽ ꓬꓰ ꓟꓽ ꓓ ꓫꓵꓽ ꓕꓲ ꓫꓵꓽ ꓥ ꓐꓷ꓿ ꓮꓽ ꓧꓪꓹ ꓣꓳ ꓓꓵꓽ ꓙꓰ ꓟꓽ ꓓ ꓟ ꓬꓲ ꓝꓲꓸ ꓥ ꓟꓲ ꓛꓲ ꓡ ꓥꓳ꓿ ꓠꓬꓲꓸ ꓟꓲ ꓠꓬ ꓗꓹ ꓘꓶꓽ ꓒꓴ ꓓꓰˍ ꓟ ꓦꓬꓼ ꓠꓬꓲ ꓥꓳ ꓚꓱ ꓒꓯꓹ ꓐꓴ꓿ ꓮꓽ ꓠꓱ ꓕꓲ ꓕꓴ ꓗꓴꓸ 50 ꓘꓳꓼ ꓖꓽ ꓡꓯꓼ ꓖꓽ ꓙꓳ ꓧꓶ ꓟꓬꓱꓽ ꓠꓬ ꓔꓶ ꓗꓹ ꓘꓶꓽ ꓕꓲ ꓟ ꓟꓲ ꓠꓯ ꓗꓹ ꓘꓶꓽ ꓕꓲ ꓟ ꓝꓲꓸ ꓖꓳ ꓫꓵꓽ꓿ ꓟꓸ ꓟꓲꓽ ꓖꓶ ꓟꓸ ꓟꓽ ꓓ ꓦ ꓖꓶ ꓦ ꓡꓱ ꓟꓽ ꓓ ꓐꓯˍ ꓟ ꓝꓲꓸ ꓝꓲꓸ ꓗꓹ ꓘꓶꓽ ꓝꓲꓸ ꓖꓳ ꓕꓲ ꓟ ꓗꓷ ꓡꓰꓳ꓿ ꓦ ꓡꓱ ꓢꓴ ꓐꓴ ꓮꓽ ꓘꓶꓸ ꓫꓸ ꓙꓵ꓾ ꓦ ꓡꓱ ꓢꓴ ꓮꓽ ꓘꓶꓸ ꓫꓵꓽ꓾ ꓦ ꓡꓱ ꓢꓴ ꓢꓴ ꓟꓵꓽ ꓗꓪ ꓔꓷꓹ ꓛꓰ ꓢꓴ ꓐꓯ ꓖꓴ ꓟꓽ ꓓ꓿ ꓖꓳ ꓡꓱ ꓠꓬꓲ ꓟꓲ ꓠꓯ ꓙꓵꓽ ꓗ ꓑꓶꓸ ꓓꓴ ꓗꓹ ꓘꓶꓽ ꓝꓲꓸ ꓡ ꓟ ꓟꓲ ꓙꓳˍ꓿ ꓝꓮꓲ ꓠꓬꓲ ꓠꓬꓲꓽ ꓫꓵꓽ ꓕꓲ ꓫꓵꓽ ꓠꓬꓲ ꓢꓲ ꓒꓽ ꓬꓰ-ꓢꓴ ꓦꓰꓼ ꓡ ꓟ ꓦꓬꓼ ꓠꓬꓲˍ ꓟꓲ ꓙꓳˍ ꓟ ꓑꓶꓸ ꓓꓴ ꓗꓹ ꓘꓶꓽ ꓝꓲꓸ ꓡ ꓟ ꓦꓬꓼ ꓠꓬꓲ ꓙꓳˍ ꓟ ꓑꓶꓸ ꓓꓴ ꓠꓴ ꓪꓽ ꓠꓬ ꓮ ꓟꓶ ꓦꓬꓼ ꓠꓬꓲ ꓙꓳˍ ꓕꓯˍ ꓡꓰ ꓠꓬꓲꓸ ꓟꓲ ꓗꓹ ꓘꓶꓽ ꓒꓴˍ ꓟ ꓝꓲꓸ ꓗꓪ ꓠꓴ ꓪꓽ ꓠꓬ ꓣꓳˍ ꓟ ꓗꓹ ꓘꓶꓽ ꓗꓪ ꓓꓵꓽ ꓙꓰ ꓠꓹ ꓟ ꓢꓯꓼ ꓕꓵꓼ ꓪ ꓥ ꓐꓯˍ꓿ ꓖꓳ ꓡꓱ ꓛꓳꓽ ꓒꓯꓹ ꓐꓴ ꓣꓳ ꓪꓴ-ꓢ ꓦ ꓡꓱ ꓟ ꓟꓲ ꓮꓽ ꓔꓳ ꓔꓳ ꓬꓲ ꓔꓶ ꓙꓱꓽ ꓟꓽ ꓙꓳ ꓗꓪ ꓦ ꓡꓱ ꓔꓬ ꓫꓵꓽ ꓟꓽ ꓥ꓿ ꓬꓲ ꓐꓵꓽ ꓙꓳ ꓫꓵꓽ ꓙꓲ ꓖꓴ ꓙꓳ ꓫꓵꓽ ꓗꓪ ꓦ ꓡꓱ ꓔꓬ ꓟ ꓐꓴ ꓓꓴ ꓢꓲ ꓒꓽ ꓠꓬꓲ ꓖꓳ ꓗꓪ ꓓꓵꓽ ꓙꓰ ꓠꓹ ꓟ ꓐꓱ ꓠꓬꓲꓸ ꓟꓲ ꓣꓳ ꓔꓯ ꓘꓴꓻ ꓔꓬ ꓟ ꓥꓳ꓿ ꓖꓳ ꓡꓱ ꓕꓲ ꓗꓪ ꓮꓽ ꓠꓱ ꓠꓴ ꓪꓽ ꓦꓬꓼ ꓠꓬꓲ ꓗꓪ ꓟꓲ ꓢꓪꓸ ꓠꓬꓲ꓾ ꓠꓴ ꓪꓽ ꓦꓬꓼ ꓠꓬꓲ ꓗꓪ ꓠꓬꓲ ꓓꓵꓽ ꓙꓰ ꓠꓹ ꓟ ꓗ ꓘꓶꓽ ꓒꓲꓼ ꓕꓲ ꓒꓲꓼ ꓔꓲ ꓙꓳˍ ꓥ꓿ ꓖꓳ ꓗꓪ ꓓꓵꓽ ꓙꓰ ꓢꓴ ꓙꓱꓽ ꓤ ꓟ ꓤ ꓢꓯꓸ ꓫꓵꓽ ꓮ ꓡꓲ ꓕꓲ ꓫꓵꓽ ꓥ ꓟꓲ ꓖꓳ ꓗꓪ ꓓꓵꓽ ꓙꓰ ꓢꓴ ꓠꓬ ꓮ ꓡꓲ ꓐꓯ ꓦꓲ ꓡꓲ ꓓꓽ ꓟ ꓗꓪ ꓥ ꓟ ꓐꓴ ꓓꓴ ꓮꓽ ꓙꓵ ꓡꓱꓸꓼ ꓖꓳ ꓗꓪ ꓔꓬ ꓢꓴ ꓠꓬ ꓚꓬꓴ ꓟꓶˍ ꓥ ꓐꓯˍ꓿ ꓖꓳ ꓡꓱ ꓣꓳ ꓥ ꓟꓲ ꓢꓲ ꓒꓽ ꓠꓯꓸꓼ ꓗꓪ ꓔꓬ ꓢꓴ ꓣꓳˍ ꓟ ꓘꓶꓽ ꓘꓶꓽ ꓠꓯꓸꓼ ꓗꓪ ꓓꓵꓽ ꓙꓰ ꓢꓴˍ ꓡꓰ ꓚꓬꓴ ꓟꓶ ꓓꓽ ꓥ ꓐꓯˍ ꓟ ꓕꓱ ꓡꓳꓸ ꓟꓳ ꓓꓽ ꓥ ꓥ꓿ ꓔꓱ ꓗꓪ ꓬꓳ-ꓦ ꓕꓳ 10 ꓕꓱ 9 ꓝꓲ ꓗꓪ ꓠꓬ ꓢꓲ ꓒꓽ ꓬꓰ-ꓢꓴ ꓠꓬ ꓮ ꓣꓳ ꓗ ꓘꓶꓽ ꓥ ꓕꓱ ꓡꓱ ꓐꓯˍ꓿ ꓮ ꓣꓳ ꓐꓯ ꓕꓯ ꓠꓬ ꓮ ꓣꓳ ꓡꓳꓸ ꓢꓴ ꓙꓳˍ꓿ ꓮ ꓕꓯ ꓠꓬ ꓮ ꓣꓳ ꓠꓬ ꓕꓲ ꓐꓱ ꓚꓱ ꓕꓱ ꓡꓱ ꓚꓱ ꓔ ꓢꓲ ꓠꓲ ꓟꓶꓼ ꓘꓶꓽ ꓛꓲ ꓠꓬ ꓬꓲ ꓤ ꓧꓪ ꓚ ꓓꓳ ꓗꓸ ꓠꓯ ꓙꓳ ꓬꓲ ꓐꓱ ꓡꓳꓽ ꓖꓰ꓿ ꓖꓳ ꓗꓸ ꓠꓯ ꓠꓬ ꓟꓶ ꓠꓯ ꓠꓯ ꓛꓲ ꓡ ꓠꓬ ꓬꓲ ꓤ ꓧꓪ ꓓꓳ ꓖꓰ꓿ ꓗꓸ ꓘꓶꓽ ꓒꓲꓼ ꓟ ꓕꓲ ꓒꓲꓼ ꓙꓳ꓿ ꓖꓳ ꓟ ꓠꓯꓸꓼ ꓗꓪ ꓡꓳꓸ ꓬꓰ ꓢꓴ ꓟ ꓮ ꓣꓳ ꓡꓳꓸ ꓒ ꓟ꓿ ꓖꓳ ꓡꓱ ꓠꓬꓲ ꓠꓬꓲꓸ ꓟꓲ ꓣꓳ ꓪꓴ-ꓢ ꓣꓳ ꓠꓱ ꓐꓴ ꓮ ꓡꓲ ꓗꓪ ꓔꓬ ꓢꓴ ꓟꓲ ꓮ ꓡꓲ ꓐꓯ ꓢꓯꓼ ꓟꓬ ꓝꓸ ꓟꓶ ꓠꓹ ꓟ ꓚꓬꓴ ꓟꓶˍ ꓟ ꓟꓶ ꓠꓹ ꓐꓱ ꓐꓴ ꓠꓬ ꓢꓲ ꓒꓽ ꓬꓰ-ꓢꓴ ꓠꓯꓸꓼ ꓗꓪ ꓙꓳ꓿ ꓖꓳ ꓡꓱ ꓠꓬꓲ ꓠꓴ ꓪꓽ ꓠꓬ ꓗꓹ ꓣꓳˍ ꓟ ꓗ ꓘꓶꓽ ꓗꓪ ꓓꓵꓽ ꓙꓰ ꓐꓰ ꓣꓳ ꓔꓯ ꓠꓬꓲꓸ ꓟꓲ ꓘꓶꓸ ꓖꓶ ꓔꓬ ꓟ ꓠꓬ ꓕꓱ ꓟ ꓑꓶꓸ ꓓꓴ ꓥꓳ꓿ ꓝꓮꓲ ꓠꓬ ꓟ-ꓕꓲ-ꓕꓳ ꓶ 7 ꓕꓱ 13 ꓐꓰ 14 ꓝꓲꓸ ꓗꓪ ꓠꓬ ꓗꓸ ꓘꓶꓽ ꓠꓬꓲꓽ ꓟ ꓖꓶ ꓖꓳ ꓗꓪ ꓐꓯ ꓡ ꓐꓷ꓿ ꓮ ꓡꓯ ꓗꓸ ꓘꓶꓽ ꓠꓬꓲꓽ ꓟ ꓠꓯꓸꓼ ꓗꓪ ꓕꓲ ꓟ ꓠꓬ ꓣꓳˍ ꓟ ꓗ ꓘꓶꓽ ꓕꓲ ꓟ ꓪꓴꓽˍ ꓟ ꓗ ꓘꓶꓽ ꓕꓲ ꓟ ꓐꓯˍ꓿ ꓢꓲ ꓒꓽ ꓬꓰ-ꓢꓴ ꓠꓯ ꓠꓴ ꓪꓽ ꓗꓪ ꓓꓵꓽ ꓠꓲꓹ ꓫꓵˍ ꓓꓵꓽˍ ꓟ ꓐꓯˍ ꓟ ꓢꓲ ꓠꓹ ꓟ ꓣꓳ ꓔꓯ ꓟꓸ ꓔꓬ ꓟꓽ ꓥ꓿ ꓖꓳ ꓡꓱ ꓕꓲ ꓗꓪ ꓣꓳˍ ꓟ ꓗ ꓘꓶꓽ ꓗꓪ ꓓꓵꓽ ꓙꓰ ꓢꓴ ꓠꓬ ꓕꓲ ꓠꓬ ꓡꓰ ꓐꓯˍ ꓢꓯꓼ ꓟꓬ ꓟꓶˍ ꓟ ꓙ ꓖꓴ ꓗꓪ ꓙꓰˍ ꓟ ꓙ ꓖꓴ ꓥ꓿ ꓫꓵꓻ ꓢꓲ ꓢꓯꓸ ꯌꯦ ꓡ ꓟ ꓙ ꓖꓴ ꓥ꓿ ꓝꓮꓲ ꓠꓬ ꓣꓳˍ ꓟ ꓗꓪ ꓠꓬ ꓫꓱꓽ ꓠꓬ ꓫꓱꓽ ꓫꓸ ꓡꓳ ꓥ꓿ ꓖꓳ ꓡꓱ ꓥ ꓟꓲ ꓣꓳ ꓠꓬ ꓖꓳ ꓗꓪ ꓓꓵꓽ ꓠꓬ ꓢꓯꓼ ꓟꓬ ꓝꓸ ꓟꓶ ꓓꓻ ꓥ꓿ ꓖꓳ ꓗꓪ ꓠꓬ ꓓꓵꓽ ꓙꓰ ꓢꓴ ꓠꓲꓹ ꓥ ꓕꓱ ꓡꓱ ꓐꓯˍ꓿ ꓖꓳ ꓠꓬꓲꓸ ꓟꓲ ꓦꓬꓼ ꓠꓬꓲ ꓗꓪ ꓡꓳꓸ ꓠꓬꓲ ꓣꓳ ꓟꓬ ꓢꓶꓽ ꓒꓴ ꓢꓲ ꓡꓳꓸ ꓠꓬꓲ ꓣꓳ ꓓꓵꓽ ꓙ ꓠꓬꓲ ꓟꓲ ꓠꓯ ꓦꓬꓼ ꓠꓬꓲ ꓚꓱ ꓚꓱ ꓕꓱ ꓡꓱ ꓕꓲ ꓗꓹ ꓐꓷ ꓚꓱ ꓒꓯꓹ ꓐꓴ ꓪꓴꓽˍ ꓟ ꓗꓪ ꓠꓬ ꓓꓵꓽ ꓗꓹ ꓛꓲ ꓢꓴ ꓟ ꓠꓬ ꓟꓶ ꓑꓶꓽ ꓡꓶꓽ ꓑꓶꓽ ꓡꓶꓽ ꓟ ꓖꓳ ꓗꓪ ꓓꓵꓽ ꓙꓰ ꓢꓴ ꓟ ꓐꓯ ꓖꓴ ꓟꓽ ꓓ꓿ ꓖꓳ ꓡꓱ ꓟꓲ ꓔꓱꓹˍ ꓟ ꓪꓴ-ꓢ ꓢꓯꓼ ꓟꓬ ꓢꓲ ꓒꓽ ꓔꓯ ꓧꓪ ꓢꓴ ꓠꓽ ꓠꓬꓲꓸ ꓟꓲ ꓮꓽ ꓘꓶꓸ ꓟꓽ ꓙꓳ ꓡ꓿ ꓖꓳ ꓡꓱ ꓠꓬꓲꓸ ꓟꓲ ꓣꓳ ꓪꓴ-ꓢ ꓤ ꓠꓱ ꓐꓴ ꓥ ꓟꓲ ꓬꓲ ꓚꓰꓼ ꓗꓪ ꓗꓷ ꓡꓰˍ ꓟ ꓕꓲ ꓖ ꓡꓰ ꓧꓪ ꓙꓳ ꓡ꓿ ꓟꓲ ꓠꓯ ꓗꓪ ꓬꓲ ꓚꓰꓼ ꓐꓯ ꓖꓴ ꓟꓽ ꓓ꓿ ꓮ ꓟꓶ ꓲ-ꓓꓲ-ꓬ ꓟꓵꓽ ꓗꓪ ꓬꓲ ꓚꓰꓼ ꓒꓴ ꓟ ꓓꓳ ꓙꓰ ꓕꓰ 5 ꓦ ꓛꓬ ꓟ ꓢꓲ ꓠꓲ 1000 ꓛꓬ ꓟ ꓑ ꓡꓰ ꓟꓽ ꓑꓳ ꓡ꓿ ꓮꓽ ꓢꓳ ꓥꓪ ꓠꓴꓽ ꓚ ꓖꓳ ꓕꓯ ꓠꓬ ꓤ ꓟꓶ ꓤ ꓕꓲ ꓣꓳ ꓬꓲ ꓟꓵꓽ ꓕꓲ ꓟ ꓪꓴꓽ ꓗꓷ ꓢꓲ ꓠꓲ ꓒꓴ ꓟ ꓮ ꓠꓬ ꓟꓲ ꓡꓲ ꓥ ꓢꓲ ꓐꓯ 30 ꓟꓲ ꓡꓲ ꓐꓯ ꓢꓲ ꓪꓺ ꓡꓰ ꓕꓽ ꓠꓬ ꓒꓴ ꓟ ꓕꓽ 5 ꓦ ꓛꓬ ꓟ ꓢꓲ 1 ꓦ ꓛꓬ ꓟ 1000 ꓛꓬ ꓟ ꓟꓽ ꓒꓵꓽ ꓡ ꓕꓯ ꓡꓯꓸ ꓬꓲ ꓓꓻ ꓬꓲ ꓫꓵꓻ ꓣꓳ ꓐꓯ꓿ ꓠꓬꓲꓸ ꓟꓲ ꓟꓲ ꓡꓰ ꓕꓲ ꓟ ꓡꓰ ꓕꓱ ꓡꓱ ꓔꓲ ꓟꓲ ꓠꓯ ꓪꓴꓸ ꓔꓲ ꓪꓴꓸ ꓑ ꓕꓱ ꓡꓱ ꓗꓹ ꓟ ꓦꓬꓼ ꓠꓬꓲ ꓟ ꓐꓴ ꓓꓴ ꓣꓳ ꓢꓲ ꓒꓽ ꓔꓯ ꓟꓽ ꓣꓴ ꓔ ꓠꓲ ꓟꓽ ꓜꓳꓽ ꓙꓳ ꓒꓯꓹ ꓐꓴ꓿ ꓮ ꓡꓲ ꓥ ꓟꓲ ꓢꓲ ꓒꓽ ꓔꓯ ꓣꓳ ꓕꓲ ꓠꓲꓹ ꓟꓲ ꓟꓽ ꓣꓴ ꓔ ꓣꓳ ꓣꓳˍ ꓟ ꓗ ꓘꓶꓽ ꓠꓯꓸꓼ ꓗꓪ ꓟꓽ ꓓꓵꓽ ꓠꓬ ꓢ ꓖꓪ ꓓꓵꓽ ꓙꓰ ꓠꓲꓹ ꓫꓵˍ ꓟꓲ ꓓꓵꓽ ꓙꓰ ꓟꓽ ꓓ ꓥ꓿ ꓕꓲ ꓐꓱ ꓠꓬ ꓡꓰ ꓐꓯˍ ꓕꓲ ꓠꓬ ꓣꓳ ꓢꓲ ꓒꓽ ꓬꓰ-ꓢꓴ ꓙ ꓖꓴ ꓕꓲ ꓠꓬ ꓓꓵꓽ ꓫꓸ ꓢꓲ ꓖꓰ ꓖꓶ ꓫꓸ ꓗꓹ ꓗꓹ ꓟꓽ ꓘꓳ ꓕꓲ ꓟ ꓟꓽ ꓬꓰ ꓗꓹ ꓐꓯ ꓢꓲ ꓠꓬꓲꓸ ꓟꓲ ꓒꓳꓹ ꓬꓲꓼ ꓢꓴ ꓮꓽ ꓘꓶꓸ ꓙꓳˍ꓿ ꓕꓲ ꓐꓱ ꓠꓬ ꓡꓰ ꓐꓯ ꓪꓴ-ꓢ ꓔꓯ ꓦ ꓡꓱ ꓟ ꓠꓽ ꓦ ꓡꓱ ꓟꓽ ꓕꓽ ꓐꓳ ꓥꓳ ꓠꓴ ꓕꓲ ꓦꓲ ꓐꓯ ꓢꓲ ꓪꓴ-ꓢ ꓔꓯ ꓒꓳꓹ ꓬꓲꓼ ꓢꓴ ꓮꓽ ꓘꓶꓸ ꓙꓳˍ꓿ ꓚꓴ ꓒꓯꓹ ꓐꓴ ꓪꓴ-ꓢ ꓔꓯ ꓠꓬ ꓦ ꓡꓱ ꓕꓽ ꓥ꓿ ꓮ ꓟꓯ꓿ ꓪꓴ-ꓢ ꓔꓯ ꓠꓬ ꓦ ꓡꓱ ꓕꓽ ꓥ꓿ ꓠꓴ ꓡꓰ ꓦ ꓡꓱ ꓕꓽ꓾ ꓡꓽ ꓧꓶ ꓡꓰ ꓦ ꓡꓱ ꓕꓽ꓾ ꓧꓪꓽ ꓒꓴ ꓡꓰ ꓦ ꓡꓱ ꓕꓽ꓾ ꓮꓸ ꓫꓵ ꓡꓰ ꓦ ꓡꓱ ꓕꓽ꓾ ꓡ ꓜꓶꓽ ꓮꓽ ꓟ ꓜꓽ ꓗꓴꓸ ꓟ ꓪꓴꓸ ꓙꓳ ꓥꓳ ꓡꓯ꓿ ꓟꓶ ꓥ꓿ ꓖꓳ ꓡꓱ ꓠꓬꓲ ꓬꓰ-ꓢꓴ ꓔꓯ ꓠꓬ ꓬꓰ-ꓢꓴ ꓮꓽ ꓟ ꓖꓶ ꓠꓲ ꓪꓴ-ꓢ ꓔꓯ ꓙꓵꓽ ꓓꓳ ꓫꓵꓽ ꓥ꓿ ꓖꓳ ꓡꓱ ꓠꓬꓲ ꓮ ꓡꓲ ꓗꓪ ꓔꓬ ꓢꓴ ꓥ ꓟꓲ ꓢꓲ ꓒꓽ ꓬꓰ-ꓢꓴ ꓔꓯ ꓠꓬ ꓦ ꓡꓱ ꓕꓽ ꓥ꓿ ꓞꓳ ꓤ ꓢꓲ ꓙꓽ ꓜꓲꓼ ꓟꓽ ꓘꓴ ꓞꓲ ꓦ ꓡꓱ ꓟꓽ ꓕꓽ ꓙꓳ ꓖꓳ ꓫꓵꓽ ꓠꓬꓲ ꓫꓵꓽ ꓐꓯ ꓧꓪ ꓠꓲ ꓥ꓿ ꓬꓰ-ꓢꓴ ꓔꓯ ꓦ ꓡꓱ ꓟꓽ ꓓ꓾ ꓠꓴ ꓖꓶ ꓦ ꓡꓱ ꓕꓽ ꓥ ꓐꓯ ꓟ ꓕꓽ ꓟꓲ ꓡꓰ ꓝꓲ ꓡꓯ ꓥ꓿ ꓝꓮꓲ ꓠꓬꓲ ꓪꓴꓽˍ ꓟ ꓙ ꓖꓴ ꓗꓪ ꓫꓱꓽ ꓬꓰ ꓢꓴ ꓠꓬ ꓡꓯ ꓐꓯ ꓟꓶꓽ ꓬꓰˍ ꓟ ꓙ ꓖꓴ ꓗꓪ ꓙꓲˍ ꓟ ꓙ ꓖꓴ ꓥ ꓕꓱ ꓡꓱ ꓐꓯˍ꓿ ꓠꓬꓲꓸ ꓟꓲ ꓦꓬꓼ ꓠꓬꓲ ꓗꓪ ꓡꓳꓸ ꓠꓬꓲ ꓠꓯꓼ ꓚꓵ ꓚꓵ ꓟꓶꓽ ꓬꓰˍ ꓟ ꓙ ꓖꓴ ꓗꓪ ꓠꓽ ꓠꓴ ꓟꓸ ꓡꓰ ꓟꓸ ꓟꓽ ꓛꓲ ꓕꓱ ꓡꓱ ꓢꓷꓸ ꓔꓬ ꓪ꓾ ꓕꓱ ꓡꓱ ꓛꓳ ꓔꓬ ꓪ꓾ ꓕꓱ ꓡꓱ ꓗꓹ꓿ ꓠꓬꓲꓸ ꓟꓲ ꓕꓲ ꓟꓵꓽ ꓕꓲ ꓟꓵꓽ ꓗꓪ ꓡꓳꓸ ꓠꓬꓲ ꓥ ꓟꓲ ꓕꓱ ꓡꓱ ꓔꓶ ꓔ꓿ ꓮ ꓟꓶ ꓮꓽ ꓢꓳ ꓥꓪ ꓐꓯˍ ꓟ ꓡꓰ ꓐꓰ ꓧꓶꓽ ꓟꓵꓽ ꓗꓪ ꓥ ꓟꓲ ꓣꓳ ꓮꓸ ꓟꓲꓽ ꓟ ꓞꓳ ꓐꓳ ꓒ ꓟ ꓠꓲ ꓧꓪ ꓡꓰ ꓕꓯ ꓠꓴ ꓦ ꓡꓱ ꓟꓽ ꓦ ꓡꓱ ꓠꓽ ꓟꓽ ꓗꓪꓽ ꓫꓴ꓿ ꓠꓴ ꓒꓴ ꓟ ꓪꓰ ꓕꓯ ꓠꓴ ꓮꓸ ꓟꓲꓽ ꓟ ꓖꓶ ꓩꓴ ꓫꓵꓽ꓿ ꓠꓴ ꓮꓸ ꓟꓲꓽ ꓔꓯ ꓠꓬꓲ ꓛꓬꓼ ꓟꓵ ꓓꓵꓽ ꓔ ꓟ ꓪꓴꓸ ꓙꓳ ꓥꓳ꓿ ꓕꓱ ꓡꓱ ꓮꓽ ꓢꓯꓼ ꓟꓬ ꓖꓴ ꓡꓰ ꓓꓴ ꓥꓳ꓿ ꓧꓶꓽ ꓟꓵ ꓠꓯꓸꓼ ꓗꓪ ꓟꓲ ꓒꓴ ꓐꓴ ꓓꓴ ꓕꓱ ꓡꓱ ꓔꓳꓹ ꓜꓳꓽ ꓔꓬ ꓥ꓿ ꓖꓳ ꓡꓱ ꓠꓬꓲ ꓚꓴꓽ ꓒꓯꓹ ꓐꓴ ꓠꓬꓲꓸ ꓟꓲ ꓣꓳ ꓡꓰ ꓣꓳ ꓛꓲ ꓕꓳ ꓮ ꓡꓲ ꓗꓪ ꓕꓳ ꓓꓴ ꓥ꓿ ꓞꓳ ꓤ ꓠꓬ ꓮ ꓡꓲ ꓗꓪ ꓛꓲ ꓕꓳ ꓕꓳ ꓠꓬ ꓖꓳ ꓗꓪ ꓖꓬ ꓟ ꓔꓲ ꓢꓲ ꓡꓯꓼ ꓟꓲ ꓖꓰ ꓞꓳ ꓙꓳ ꓟꓽ ꓙꓳ ꓟ ꓮ ꓡꓲ ꓗꓪ ꓛꓲ ꓕꓳ ꓠꓬ ꓖꓳ ꓗꓪ ꓙꓰ ꓥꓳ꓿ ꓖꓳ ꓡꓱ ꓠꓬꓲ ꓠꓬꓲ ꓣꓳ ꓛꓲ ꓕꓳ ꓕꓲ ꓟ ꓮ ꓡꓲ ꓗꓪ ꓙꓰ ꓓꓴ ꓥ꓿ ꓣꓳ ꓪꓴꓸ ꓓꓵ ꓟ ꓮ ꓡꓲ ꓗꓪ ꓙꓰ ꓔꓬ ꓥ꓿ ꓣꓳ ꓠꓲꓹ ꓟ ꓟ ꓡꓰ ꓔꓯ ꓟꓳꓸ ꓙꓰ ꓔꓬ ꓥ꓿ ꓖꓳ ꓡꓱ ꓠꓬꓲ ꓣꓳ ꓮ ꓡꓲ ꓕꓱ ꓥ ꓟꓲ ꓣꓳ ꓛꓲ ꓕꓳ ꓕꓳ ꓟ ꓣꓳ ꓙꓰ ꓟ ꓡꓰ ꓐꓰ ꓢꓲ ꓒꓽ ꓠꓵ ꓟ ꓗꓪ ꓛꓲ ꓕꓳ ꓗꓪ ꓣꓳ ꓕꓳ ꓪ ꓡꓰ ꓠꓹ ꓟ ꓐꓰ ꓣꓳ ꓮ ꓡꓲ ꓕꓱ ꓥ ꓟꓲ ꓢꓯꓼ ꓕꓵꓼ ꓓꓴ ꓬꓲ ꓡꓯ꓿ ꓠꓬꓲ ꓟꓲ ꓣꓳ ꓙ ꓖꓴ ꓕꓲ ꓚꓱꓹ ꓗꓪ ꓐꓰ ꓕꓲ ꓗꓪ ꓕꓲ ꓡꓰ ꓖꓰ ꓗꓷ ꓕꓲ ꓗꓪ ꓕꓲ ꓗꓪ ꓠꓲ ꓮꓸ ꓙꓵ ꓢ ꓢꓲ ꓠꓲ ꓙꓰ ꓠ ꓔꓳ ꓕꓲ ꓚꓱꓹ ꓐꓯ ꓡꓯ꓾ ꓕꓲ ꓗꓪ ꓠꓲ ꓓꓽ ꓗꓴ ꓗꓴ ꓕꓲ ꓚꓱꓹ ꓐꓯ ꓡꓯ꓾ ꓕꓲ ꓗꓪ ꓙꓳ ꓛꓲ ꓕꓯ ꓮ ꓕꓯ ꓮꓸ ꓙꓵ ꓢ ꓠꓲ ꓕꓲ ꓚꓱꓹ ꓟ ꓠꓲ ꓮꓸ ꓙꓵ ꓢ ꓟ ꓡꓰ ꓟꓽ ꓞꓲ ꓚꓳ ꓚꓳ ꓡꓳ ꓘꓯ ꓖꓶ ꓗꓪ ꓢꓯꓸ ꓖꓶ ꓮꓽ ꓘꓹ ꓖꓶ ꓗꓪ ꓠꓬꓲ ꓙꓳ ꓢ ꓠꓬꓲ ꓫꓵꓻ ꓡ ꓙꓳ ꓐꓯ ꓕꓲ ꓗꓪ ꓠꓲ ꓓꓽ ꓖꓴ ꓗꓪ ꓠꓴ ꓮ ꓡꓲ ꓚꓱꓹ ꓖꓬ ꓖꓶ ꓖꓶ ꓓꓽ ꓖꓴ ꓗꓴ ꓦ ꓙꓰ ꓥꓳ ꓡꓯ꓿ ꓖꓳ ꓡꓱ ꓟꓲ ꓟꓲ ꓠꓯ ꓡ ꓢꓴ ꓠꓽ ꓫꓵꓻ ꓡꓰ ꓫꓵꓻ ꓗꓷ ꓖꓶ ꓥꓳ꓿ ꓜꓶꓻ ꓦꓬꓼ ꓠꓬꓲ ꓕꓱ ꓟ ꓠꓽ ꓮ ꓡꓲ ꓔ ꓟ ꓔ ꓝꓲ ꓡꓯ ꓔ ꓝꓲ ꓡꓯ ꓐꓯ ꓗꓹ ꓠꓬ ꓟꓲ ꓠꓯ ꓜꓶꓻ ꓦꓬꓼ ꓠꓬꓲ ꓕꓱ ꓟ ꓕꓱ ꓡꓱ ꓗꓹ ꓠꓬꓲ ꓥ꓿ ꓖꓳ ꓡꓱ ꓥ ꓟ ꓟꓲ ꓚꓴ ꓒꓯꓹ ꓐꓴ ꓡꓯꓼ ꓶꓸ ꓡꓯꓽ ꓘꓳ ꓮ ꓡꓲ ꓗꓷ ꓡꓰ ꓥ ꓟꓲ ꓠꓴ ꓠꓬ ꓪꓴ-ꓢ ꓙ ꓖꓴ ꓪ ꓔꓱꓹ ꓔꓱꓹ ꓬꓲꓼ ꓪ ꓡꓰ ꓝꓲ ꓡꓯ꓿ ꓡꓯꓼ ꓶꓸ ꓡꓯꓽ ꓘꓳ ꓠꓴ ꓔꓯ ꓠꓲꓹ ꓟ ꓙꓰ ꓚꓱꓹ ꓐꓯ ꓡ ꓟꓲ ꓠꓴ ꓠꓬ ꓠꓲꓹ ꓟ ꓕꓽ ꓙꓰ ꓡꓰ ꓝꓲ꓿ ꓠꓴ ꓦꓬꓼ ꓟ ꓠꓬ ꓦꓰꓼ ꓜꓳꓽ ꓡꓰꓳ꓿ ꓟꓽ ꓥ꓾ ꓣꓳ ꓦꓬꓼ ꓟ ꓠꓬ ꓦꓰꓼ ꓜꓳꓽ ꓡꓰꓳ꓿ ꓖꓳ ꓡꓱ ꓠꓬꓲ ꓟꓲ ꓠꓯ ꓗꓪ ꓬꓲ ꓫꓬꓹ ꓙꓲꓽ ꓣꓳ ꓔꓯ ꓗꓶꓸ ꓡ ꓟ ꓐꓰ ꓕ ꓠ ꓠꓹ ꓥꓪ ꓕꓽ ꓕꓽ ꓐꓯ ꓥꓳ ꓥ꓿ ꓙ ꓖꓴ ꓙ ꓖꓪ ꓔꓲꓸ ꓓꓳꓽ ꓔꓯ ꓠꓲ ꓮꓽ ꓔꓳ ꓓꓳ ꓚꓴ ꓒꓯꓹ ꓕꓽ ꓬꓰ ꓬꓲ ꓠꓽ ꓘꓶꓸ ꓙꓳˍ ꓥ꓿ ꓮꓸ ꓫꓵ ꓗꓪ ꓟꓲ ꓙꓲ ꓙꓲ ꓬꓰ ꓪ ꓝꓲ ꓣꓳ ꓠꓬ ꓙꓳˍ ꓟ ꓙ ꓖꓴ ꓗꓪ ꓫꓱꓽ ꓕꓽ ꓢꓲ ꓠꓲ ꓢꓯꓼ ꓟꓬ ꓟꓶˍ ꓟ ꓙ ꓖꓴ ꓢꓯꓼ ꓟꓬ ꓙ ꓖꓴ ꓗꓪ ꓛꓲˍ ꓟ ꓙ ꓖꓴ ꓥ ꓐꓯˍ ꓟ ꓐꓴ ꓓꓴ ꓣꓳ ꓮꓸ ꓫꓵ ꓥ ꓟꓲ ꓙꓲ ꓙꓲ ꓬꓰ ꓪ ꓡꓰ ꓝꓲ ꓡꓯ꓿ ꓟꓲ ꓠꓯ ꓡ ꓞꓳ ꓐꓴ ꓠꓬ ꓠꓲꓹ ꓟ ꓡꓶꓸ ꓟꓽ ꓫꓳ꓾ ꓝꓴꓲ ꓬꓰˍ ꓟ ꓠꓽ ꓟꓽ ꓫꓳ꓾ ꓢꓲ ꓒꓽ ꓚꓱꓹ ꓗꓪ ꓙꓲ ꓙꓲ ꓟꓽ ꓫꓱꓽ ꓕꓱ ꓡꓱ ꓗꓹ ꓠꓬ ꓮ ꓡꓲ ꓥ ꓠꓽ ꓣꓳ ꓟ ꓙꓬ ꓖꓴ ꓫꓱꓽ ꓔꓬ ꓢꓴ ꓣꓳ ꓕꓱ ꓡꓱ ꓐꓯ ꓟ ꓠꓽ꓿ ꓖꓳ ꓠꓬꓲ ꓠꓬꓲꓸ ꓟꓲ ꓣꓳ ꓡꓰ ꓮ ꓡꓲ ꓫꓵꓽ ꓙꓬ ꓖꓴ ꓗꓪ ꓫꓱꓽ ꓔꓬ ꓐꓯ ꓟ ꓠꓬ ꓠꓴ ꓢꓲ ꓪꓴ-ꓢ ꓕꓲ ꓢꓷꓸˍ ꓥ꓿ ꓮ ꓡꓲ ꓖꓶ ꓣꓳ ꓠꓬ ꓕꓽ ꓗꓶꓸ ꓡꓯ꓾ ꓣꓳ ꓠꓬ ꓣꓳ ꓟ ꓙꓬ ꓖꓴ ꓗꓪ ꓫꓱꓽ ꓢꓴ ꓬꓲ ꓪ ꓡꓰ ꓝꓲ ꓡꓯ ꓐꓰ ꓮꓽ ꓙꓵ ꓢꓴ ꓔꓯ ꓕꓱ ꓡꓱ ꓢꓯꓼ ꓖꓶ ꓠꓲꓹ ꓫꓵˍ ꓟ ꓥꓳ꓿ ꓠꓬꓲꓸ ꓟꓲ ꓠꓬ ꓣꓳ ꓮꓽ ꓟ ꓔꓯˍ ꓟꓲ ꓗꓹ ꓘꓶꓽ ꓒꓴ ꓔ ꓟ ꓬꓲ ꓝꓲꓸ ꓥ ꓪ ꓚꓱ ꓒꓯꓹ ꓐꓴ꓿ ꓟꓳꓸ ꓖꓶ ꓓꓴ ꓕꓳ ꓶ ꓗꓪ ꓐꓯ ꓠꓬ ꓗꓹ ꓘꓶꓽ ꓕꓱ ꓟ ꓒꓴ ꓢꓴ ꓥ ꓟꓲ ꓢꓲ ꓒꓽ ꓥ꓾ ꓝꓲꓸ ꓢꓴ ꓥ ꓟꓲ ꓢꓲ ꓒꓽ ꓥ ꓕꓱ ꓡꓱ ꓐꓯˍ꓿ ꓖꓳ ꓡꓱ ꓠꓬꓲ ꓒꓴ ꓔ ꓟ ꓝꓲꓸ ꓗꓪ ꓠꓬꓲꓸ ꓟꓲ ꓘꓳ ꓣꓴ ꓓꓻ ꓟ ꓬꓲ ꓝꓲꓸ ꓗꓪ ꓢꓲ ꓒꓽ ꓔꓯ ꓘꓳ ꓣꓴ ꓠ ꓗꓹ꓿ ꓗꓹ ꓘꓶꓽ ꓝꓲꓸ ꓗꓷ ꓕꓯ ꓠꓬ ꓠꓴ ꓓꓵꓽ ꓠꓬꓲ ꓫꓬꓹ ꓓꓵꓽ ꓟꓽ ꓪꓳ꓿ ꓟꓽ ꓥ ꓕꓱ ꓡꓱ ꓗꓹ ꓥꓳ꓿ ꓔꓱ ꓗꓪ ꓟ-ꓕꓲ ꓕꓳ ꓶ 25 ꓕꓱ ꓠꓯꓸꓼ ꓗꓪ 1 ꓝꓲꓸ ꓐꓰ 13 ꓝꓲꓸ ꓗꓪ ꓤ ꓟꓶ ꓡꓯꓸ 10 ꓣꓳ ꓟꓸ ꓟꓲꓽ ꓗꓪ ꓟꓲ ꓣꓳ ꓔꓯ ꓐꓯ ꓖꓶ ꓡ꓿ 10 ꓣꓳ ꓡꓱꓸꓼ ꓠꓬ ꓟꓯꓸ ꓡꓯꓸ ꓒ ꓔꓯ ꓟꓳꓻ ꓪ ꓠꓹ ꓟ ꓬꓲ ꓪꓽ ꓟꓲ ꓙꓲꓽ ꓫꓴꓽ ꓢꓲ ꓟꓽ ꓥ ꓬꓲ ꓗ ꓙꓳ ꓙꓳˍ ꓟꓲ ꓠꓲ ꓗꓹ ꓕꓲ ꓕꓲ ꓙꓲꓽ ꓫꓴꓽ ꓓꓳ ꓗꓸ ꓠꓯ ꓢꓲ ꓠꓲ ꓟꓯꓸ ꓡꓯꓸ ꓒ ꓔꓯ ꓟꓳꓻ ꓪ ꓠꓹ ꓟ ꓮ ꓡꓲ ꓙꓲꓽ ꓫꓴꓽ ꓗꓪ ꓡꓰ ꓙꓲꓽ ꓫꓴꓽ ꓟꓲ ꓠꓯ ꓗꓪ ꓮ ꓡꓲ ꓙꓲꓽ ꓫꓴꓽ ꓢꓲ ꓙꓲꓽ ꓫꓴꓽ ꓗꓳꓸ ꓡꓰ ꓟ ꓠꓬ ꓠꓬꓲꓽ ꓧꓪꓹ ꓙꓳˍ ꓐꓴ ꓢꓴ ꓪꓽ ꓕꓲ ꓜꓶꓻ ꓟ ꓠꓬ ꓠꓬꓲꓽ ꓧꓪꓹ ꓠꓬ ꓬꓲ ꓪꓴꓸ ꓕꓲ ꓫꓵꓽ ꓠꓬ ꓡꓯꓼ ꓒꓯꓹ ꓝꓸ ꓟ ꓦꓬꓼ ꓠꓬꓲ ꓗꓪ ꓟꓶ ꓥ꓿ ꓮ ꓡꓲ ꓙꓲꓽ ꓫꓴꓽ ꓗꓴꓸ ꓮ ꓡꓲ ꓟꓲ ꓗ ꓮ ꓡꓲ ꓦꓰꓽ ꓗꓴꓸ ꓠꓬ ꓮ ꓡꓲ ꓦꓰꓽ ꓟꓶ ꓥ꓿ ꓮ ꓡꓲ ꓙꓲꓽ ꓫꓴꓽ ꓗꓴꓸ ꓠꓬ ꓮ ꓡꓲ ꓐꓲ ꓬꓰ ꓗꓴꓸ ꓠꓬ ꓟꓲ ꓠꓯ ꓗꓪ ꓓꓳꓽ ꓐꓯ ꓠꓲ ꓐꓲ ꓬꓰ ꓗꓴꓸ ꓢꓴ ꓟ ꓠꓲ ꓓꓳꓽ ꓐꓯ ꓠꓽ ꓗꓪ ꓛꓲ ꓔꓲ ꓐꓲ ꓫꓴꓽ ꓠꓬ ꓐꓷ꓿ ꓳ ꓟ ꓕꓲ ꓧꓪꓹ ꓠꓬꓲ ꓫꓵꓽ ꓕꓲ ꓫꓵꓽ ꓠꓬ ꓟꓲ ꓠꓯ ꓢꓲ ꓠꓲꓹ ꓙꓳ ꓢꓴ ꓮ ꓡꓲ ꓐꓯ ꓙꓲꓽ ꓪꓴꓸ ꓛꓴꓽ ꓟꓶˍ ꓕꓲ ꓠꓬꓲ ꓟ ꓖꓶ ꓠꓲ ꓮ ꓡꓲ ꓙꓲꓽ ꓫꓴꓽ ꓗꓴꓸ ꓮ ꓡꓲ ꓙꓲꓽ ꓫꓴꓽ ꓢꓲ ꓠꓲ ꓪꓴꓸ ꓕꓲ ꓠꓬꓲ ꓟ ꓠꓬꓲ ꓪꓴꓸ ꓕꓲ ꓠꓬꓲ ꓮ ꓠꓬꓲ ꓮ ꓟꓲ ꓙꓲꓽ ꓪꓴꓸ ꓛꓴꓽ ꓘꓳ ꓮ ꓡꓲ ꓐꓯ ꓙꓲꓽ ꓪꓴꓸ ꓛꓴꓽ ꓣꓳ ꓢꓲ ꓡ ꓢꓴ ꓕꓲ ꓐꓱ ꓙꓳˍ ꓟ ꓕꓲ ꓗꓪ ꓔꓱꓹ ꓠꓬꓲ ꓢꓲ ꓙꓰ ꓢꓴ ꓮ ꓔꓳ ꓔꓳ ꓮ ꓔꓳ ꓔꓳ ꓕꓲ ꓡꓯ ꓐꓯ ꓞꓲ ꓓꓴ ꓓꓴ ꓢꓲ ꓡ ꓟ ꓡ ꓟ ꓮ ꓔꓲ ꓐꓲ ꓠ ꓙꓲꓽ ꓫꓴꓽ ꓢꓲ ꓠꓲ ꓪꓴꓸ ꓕꓲ ꓠꓬꓲ ꓟ ꓐꓱ ꓶ ꓟ ꓕꓱ ꓡꓱ ꓙꓽ ꓖꓶ ꓢꓲ ꓡꓳ ꓫꓵꓽ ꓥ ꓪ꓿ ꓖꓳ ꓡꓱ ꓠꓬꓲ ꓛꓳꓽ ꓒꓯꓹ ꓐꓴ ꓔꓱ ꓗꓪ ꓟꓯꓸ ꓡꓯꓸ ꓟ ꓥꓪ ꓮ 10 ꓣꓳ ꓥ ꓟꓲ ꓮ ꓡꓲ ꓐ ꓡꓯ ꓙꓲꓽ ꓫꓴꓽ ꓢꓲ ꓠꓲ ꓟꓯꓸ ꓡꓯꓸ ꓒ ꓔꓯ ꓟꓳꓻ ꓪ ꓠꓹ ꓟ ꓬꓲ ꓔꓶ ꓙꓱꓽ ꓓꓽ ꓟ ꓗꓷ ꓔ ꓢꓲ ꓠꓲ ꓬꓲ ꓪꓽ ꓟꓲ ꓕꓱ ꓡꓱ ꓦꓴ ꓠꓬꓲ ꓕꓲꓳ꓿ ꓖꓳ ꓡꓱ ꓥ ꓟꓲ ꓥꓪ ꓣꓳ ꓠꓬ ꓟꓯꓸ ꓡꓯꓸ ꓒ ꓐꓯ ꓘꓶ ꓔꓯ ꓟꓽ ꓠ ꓠꓹ꓿ ꓠꓴ ꓪꓽ ꓕꓱ ꓡꓱ ꓕꓱ ꓡꓱ ꓠ ꓔ ꓥ ꓕꓱ ꓫꓵꓽ ꓕꓱ ꓫꓵꓽ ꓙꓽ ꓖꓶ ꓠꓹ ꓟ ꓬꓲ ꓚꓱꓹ ꓮ ꓡꓲ ꓡꓰ ꓥ ꓔꓯ ꓜꓲꓽ ꓠ ꓔ ꓮ ꓡꓲ ꓡꓰ ꓙꓽ ꓖꓶ ꓠ ꓔ ꓟ ꓮ ꓟꓯꓹ ꓛꓱ ꓕꓱ ꓡꓱ ꓟꓸ ꓔ ꓟꓲ ꓥꓪ ꓣꓳ ꓟ ꓠꓬ ꓟꓽ ꓠ ꓠꓹ ꓐꓷ꓿ ꓮ ꓚ ꓬꓲ ꓗꓹ ꓕꓲ ꓫꓬꓹ ꓫꓵꓽ ꓚ ꓦ ꓑ ꓬꓲ ꓠꓲ ꓬꓲ ꓙꓲ ꓖꓶ ꓡ ꓓꓳ ꓐꓯ ꓟꓽ ꓢꓷ꓿ ꓖꓳ ꓕꓯ ꓟꓯꓸ ꓡꓯꓸ ꓒ ꓟ ꓠꓲ ꓘꓴ ꓡ ꓕꓽ ꓮ ꓡꓲ ꓗꓷ ꓡꓰ ꓪ꓿ ꓙꓽ ꓖꓶ ꓔ ꓟ ꓥꓪ ꓣꓳ ꓠꓬ ꓮꓽ ꓢꓳꓸ ꓡꓰ ꓟꓯꓸ ꓡꓯꓸ ꓒ ꓕꓲ ꓪꓽ ꓓꓵꓽ ꓙꓰ ꓪ꓿ ꓖꓳ ꓡꓱ ꓟꓲ ꓟꓽ ꓙꓽ ꓖꓶ ꓔ ꓟ ꓢ ꓣꓳ ꓠꓲꓹ ꓞꓹ ꓠꓲꓹ ꓧꓳꓽ ꓮ ꓡꓲ ꓐꓯ ꓗꓸ ꓠꓲ ꓗꓸ ꓦ ꓟ ꓪꓴꓻ ꓢꓲ ꓠꓲ ꓮ ꓔꓳꓸ ꓟ ꓠꓲꓹ ꓞꓹ ꓠꓲ ꓓꓳꓽ ꓢꓲ ꓠꓲ ꓞꓹ ꓔꓷꓹ ꓐꓯ ꓠꓲ ꓠꓲ ꓮꓽ ꓢꓳꓸ ꓡꓰ ꓗꓸ ꓘꓶꓽ ꓟ ꓝꓲ ꓗꓷ ꓐꓷ꓿ ꓮ ꓐꓶ ꓢꓲ ꓒꓽ ꓥꓪ ꓠꓴꓽ ꓖꓶ ꓖꓶ ꓠꓴ ꓔꓯ ꓟꓳꓻ ꓠꓹ ꓟ ꓐꓱ ꓶ ꓡꓰ ꓖꓶ ꓥ ꓠꓴꓽ ꓖꓶ ꓕꓲ ꓠꓬꓲ ꓠꓴ ꓔꓯ ꓮ ꓡꓲ ꓐꓯ ꓠꓴ ꓔꓯ ꓟꓳꓻ ꓠꓹ ꓟ ꓕꓱ ꓡꓱ ꓙꓽ ꓖꓶ ꓠꓬꓲ ꓪꓴꓸ ꓫꓵꓽ ꓥꓳ ꓡꓯ꓿ ꓮ ꓟ ꓕꓲ ꓑ ꓔꓬ ꓖꓳ ꓡꓱ ꓕꓽ ꓬꓰ ꓟꓵ ꓟꓯꓸ ꓡꓯꓸ ꓒ ꓟ ꓡꓰ ꓐꓯˍ꓾ ꓗꓹ ꓛꓲ ꓥꓳ ꓡꓰ ꓟꓽ ꓕꓱꓳ꓾ ꓠꓵꓻ ꓠꓲꓹ ꓥꓳ ꓡꓰ ꓟꓽ ꓕꓱꓳ꓾ ꓢꓲꓼ ꓙꓬ ꓥꓳ ꓡꓰ ꓟꓽ ꓕꓱꓳ꓾ ꓥꓪ ꓠꓴꓽ ꓠꓴ ꓔꓯ ꓟꓽ ꓢꓷ ꓖꓳ ꓣꓳ꓿ ꓥꓳ ꓡꓰ ꓚꓴ ꓒꓯꓹ ꓐꓴ ꓮ ꓡꓲ ꓥ ꓟꓲ ꓮ ꓡꓲ ꓐꓯ ꓕꓯ ꓥꓪ ꓠꓬꓲ ꓢꓲ ꓪꓰ ꓠꓽ ꓕꓲ ꓐꓱ ꓫꓵꓽ ꓥ꓿ ꓕꓲ ꓑꓹ ꓙ ꓗꓪ ꓕꓲ ꓡꓰ ꓒꓳꓽ ꓡ ꓠꓹ ꓫꓵꓽ ꓥ ꓐꓷ꓿ ꓪꓴꓸ ꓗꓪ ꓟꓯꓸ ꓗꓷ ꓟ ꓖꓳ ꓔꓯ ꓐꓯ ꓛꓲ ꓬꓰ ꓪ꓿ ꓧꓪ ꓒꓴ ꓟꓵꓽ ꓗꓪ ཧི་ལ་རི་ཀླིན་ཊོན་ꓢꓲ ꓠꓲ ꓕ་ꓟ ꓕꓲ ꓟ ꓢꓲ ꓪ ꓔ꓿ ꓮ ꓡꓲ ꓛꓳꓽ ꓖꓶ ꓖꓪ ꓜꓽ ꓟꓶ ꓜꓽ ꓟ ꓧꓪ ꓠꓬꓲ ꓪ꓾ ꓮ ꓡꓲ ꓛꓳꓽ ꓖꓶ ꓜꓽ ꓟꓶ ꓜꓽ ꓟ ꓧꓪ ꓡꓰ ꓪ꓿ ꓟꓶ ꓧꓲ ꓛꓲ ꓧꓶ ꓐꓴ ꓕꓲ ꓕꓶꓻ ꓑ ꓕꓯ ꓠꓯ ꓖꓪ ꓕ ꓟ ꓔꓯ ꓧꓪ ꓬꓰ ꓐꓷ꓿ ꓪꓴꓸ ꓡꓰ ꓠꓬꓲ ꓢꓲ ꓪꓰ ꓠꓽ ꓕꓲ ꓕꓲ ꓟ ꓠꓬ ꓮ ꓡꓲ ꓖꓶ ꓡꓶꓸ ꓑ ꓠꓹ ꓫꓵꓽ ꓥ ꓐꓷ꓿ ꓖꓳ ꓡꓱ ꓠꓬꓲ ꓚꓴ ꓒꓯꓹ ꓐꓴ ꓕꓲ ꓕꓶꓻ ꓤ ꓟꓶ ꓗꓪ ꓣꓳ ꓖꓶ ꓕꓼ ꓡꓱ ꓢꓲ ꓡꓯ ꓟꓶ ꓥ꓿ ꓕꓲ ꓜꓶꓻ ꓡꓱ ꓦ ꓡꓰ ꓢꓲ ꓠꓲ ꓖꓪ ꓗꓹ ꓘꓶꓽ ꓟ ꓓꓶꓽ ꓝꓲꓸ ꓖꓶ ꓡ ꓐꓯ ꓣꓳ ꓜꓴꓻ ꓟ ꓠꓽ ꓟꓬ ꓐꓲ ꓣꓳ ꓡꓰ ꓮꓽ ꓔꓳ ꓥ ꓪ꓿ ꓮꓸ ꓫꓵ ꓡꓰ ꓖꓼ ꓟꓽ ꓟꓶ ꓪ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓣꓳ ꓟ ꓙ ꓖꓴ ꓗꓪ ꓓꓵꓽ ꓙꓰ ꓠꓹ ꓟ ꓐꓱ ꓣꓳ ꓠꓬ ꓠꓬꓲꓸ ꓟꓲ ꓗꓹ ꓘꓶꓽ ꓒꓴ ꓔ ꓟ ꓝꓲꓸ ꓗꓪ ꓣꓳ ꓕꓱ ꓡꓱ ꓙ ꓖꓶ ꓪ ꓡꓰ ꓝꓲ ꓡꓯ ꓐꓰ ꓢꓯꓼ ꓖꓶ ꓠꓲꓹ ꓫꓵˍ ꓡꓳ ꓥ꓿ ꓔꓯ ꓗꓪ 2 ꓒꓲ-ꓕꓲ-ꓕꓳ 1 ꓕꓱ 10 ꓝꓲꓸ ꓗꓪ 1 ꓝꓲꓸ ꓵ ꓡꓯ꓿ 2 ꓒꓲ-ꓕꓲ-ꓕꓳ 1 ꓕꓱ 10 ꓝꓲꓸ ꓗꓸ ꓠꓯꓸ ꓢꓲ ꓗꓪ ꓖꓳ ꓡꓱ ꓠꓬꓲ ꓬꓲꓼ ꓤ ꓠꓬꓲ ꓤ ꓐꓴ ꓠꓴ ꓪꓽ ꓔꓯ ꓘꓴ ꓔ ꓟ ꓡꓰ ꓐꓰ ꓢꓲ ꓔ ꓟ ꓚꓱꓹ ꓗꓪ ꓕꓶꓻ ꓡꓰ ꓝꓲ ꓠꓹ ꓟ ꓪ ꓜꓲ ꓠꓲꓹ ꓡꓱꓼ ꓡꓱ ꓢꓯꓼ ꓕꓵꓼ꓿ ꓠꓴ ꓪꓽ ꓕꓱ ꓟꓬ ꓫꓵꓽ ꓬꓰˍ ꓕꓯ ꓠꓽ ꓮ ꓕꓯˍ ꓟꓲ ꓟꓽ ꓡꓱꓸ ꓙꓰ꓿ ꓖꓳ ꓡꓱ ꓠꓬꓲ ꓕꓶꓻ ꓕꓶꓻ ꓬꓰ ꓐꓯˍ ꓥ꓿ ꓮꓸ ꓫꓵ ꓗꓪ ꓟꓲ ꓪꓴꓽ ꓪꓴꓽ ꓠꓬꓲ ꓕꓶꓻ ꓕꓶꓻ ꓐꓰ ꓬꓰ ꓣꓳ ꓔꓯ ꓕꓱ ꓡꓱ ꓐꓯ ꓖꓶ ꓡ ꓥ꓿ ꓖꓳ ꓡꓱ ꓠꓬꓲ ꓣꓳ ꓮ ꓡꓲ ꓕꓱ ꓟꓲ ꓕꓽ ꓡꓱꓸ ꓙꓰ ꓝꓲ ꓡꓯ ꓥ꓿ ꓝꓮꓲ ꓠꓬ ꓠꓬꓲꓽ ꓫꓵꓽ ꓕꓲ ꓫꓵꓽ ꓠꓬꓲꓽ ꓘꓶꓽ ꓕꓲ ꓘꓶꓽ ꓢꓳ ꓠꓹ ꓟ ꓠꓬ ꓠꓽ ꓖꓴ ꓓꓰ ꓗꓪ ꓓꓵꓽ ꓪ ꓠꓹ ꓟ ꓢꓯꓼ ꓕꓵꓼ ꓦꓲ-ꓐꓬꓱ-ꓕꓳ 4 ꓕꓱ ꓗꓪ ꓡꓳꓸ ꓠꓬꓲ ꓡꓯ꓿ ꓠꓬꓲꓽ ꓘꓶꓽ ꓕꓲ ꓘꓶꓽ ꓥꓳ ꓥ ꓠꓹ ꓟ ꓦꓲ-ꓐꓬꓱ-ꓕꓳ 4 ꓕꓱ 11 ꓝꓲ ꓥꓪ ꓠꓲ ꓵ ꓩꓴ ꓡ ꓠꓲ ꓕꓱ ꓗꓪ ꓕꓱ ꓡꓱ ꓐꓯˍ꓿ ꓖꓳ ꓡꓱ ꓠꓬꓲ ꓮꓽ ꓟ ꓥ ꓟꓲ ꓬꓲ ꓪꓽ ꓡꓰ ꓐꓰ ꓟꓽ ꓒꓵꓽ ꓛꓳˍ ꓟ ꓕꓱ ꓕꓲ ꓫꓵꓽ ꓑꓶꓸ ꓓꓴ ꓟꓽ ꓡꓱꓸ ꓙꓰ ꓙꓰ ꓠꓽ ꓖꓴ ꓓꓰ ꓗꓪ ꓓꓵꓽ ꓡꓰ ꓟꓶ ꓠꓹ ꓟ ꓢꓯꓼ ꓕꓵꓼ ꓠꓯꓹ ꓡꓳ꓿ ꓟꓸ ꓟꓲ ꓕꓱ ꓕꓲ ꓟ ꓠꓬ ꓬꓲ-ꓢꓷ-ꓡꓰ ꓐꓴ ꓑ ꓫꓬꓼ ꓐꓴ ꓗꓪ ꓐꓰ ꓚꓵꓽ ꓓꓳ ꓡ ꓢꓲ ꓠꓬꓲꓸ ꓟꓲ ꓘꓳ ꓜꓳꓽ ꓞꓳ ꓔꓯ ꓙꓳ ꓗꓽ ꓖꓶ ꓫꓵꓽ ꓟꓸ ꓟꓲ ꓕꓲ ꓟ ꓥ ꓪ꓿ ꓮꓸ ꓫꓵ ꓐꓴ ꓐꓴ ꓠꓯ ꓬꓲ-ꓢꓷ-ꓡꓰ ꓐꓴ ꓔꓯ ꓠꓬ ꓪꓴ-ꓢ ꓡꓰ ꓚꓳ ꓑꓸ ꓟꓵꓽ ꓐꓯˍ ꓟ ꓘꓶꓹ ꓬꓲ-ꓙꓲ ꓟꓵꓽ ꓗꓪ ꓐꓰ ꓧꓳꓽ ꓓꓳ ꓡꓳ ꓫꓵꓽ ꓥ ꓪ꓿ ꓔꓱ ꓗꓪ ꓑ ꓫꓬꓼ ꓵ ꓕꓳ ꓶ 1 ꓕꓱ 46 ꓝꓲꓸ ꓗꓪ ꓠꓬ ꓬꓲ-ꓢꓷ-ꓡꓰ ꓑ ꓫꓬꓼ ꓠꓬ ꓛꓳꓽ ꓫꓬꓹ ꓣꓳ ꓥ ꓡꓳ ꓐꓯˍ꓿ ꓝꓮꓲ ꓠꓬ ꓑ ꓫꓬꓼ ꓵ ꓕꓳ ꓶ 2 ꓕꓱ 32꓾ ꓓꓳ ꓙꓰ ꓕꓳ ꓶ 38 26 ꓪ ꓗꓪ ꓠꓲꓹ ꓠꓬ ꓛꓳꓽ ꓫꓬꓹ 35,000 ꓦꓲ ꓣꓳ ꓐꓯˍ ꓥ꓿ ꓪ ꓗꓪ ꓘꓹ ꓘꓰ ꓡꓱꓸ ꓟ ꓔꓯ ꓬꓰ ꓟꓽ ꓜꓳꓽ ꓥ ꓟꓽ ꓢꓷ꓿ ꓕꓲ ꓐꓱ ꓠꓲ ꓛꓳꓽ ꓫꓬꓹ ꓐꓯ ꓕꓲ ꓐꓱ ꓠꓲ ꓛꓳꓽ ꓫꓬꓹ ꓟꓽ ꓞꓲ ꓖꓶ ꓐꓯ ꓪꓴꓸ ꓡꓯꓼ ꓡ ꓐꓯ ꓖꓶ ꓒ ꓕꓲ ꓒ ꓕꓲ ꓕꓲ ꓥ ꓪ ꓟꓶ꓿ ꓮ ꓕꓯ ꓠꓬ ꓬꓲ-ꓢꓷ-ꓡꓰ ꓐꓴ ꓔꓯ ꓠꓬ ꓮ ꓡꓲ ꓐꓯ ꓪꓴ-ꓢ ꓡꓰ ꓖꓶ ꓙ ꓟꓳ ꓟ ꓘꓷ-ꓠ ꓟꓵꓽ ꓗꓪ ꓧꓳꓽ ꓙꓰ ꓠꓹ ꓟ ꓐꓱ ꓬꓲ ꓮ ꓡꓯ ꓚꓳ ꓑꓸ ꓟꓵꓽ ꓗꓪ ꓐꓰ ꓧꓳꓽ ꓓꓳ ꓡꓳ ꓫꓵꓽ ꓥ ꓪ꓿ ꓧꓳꓽ ꓓꓳ ꓡ ꓟ ꓡꓰ ꓟꓽ ꓞꓲ ꓪꓴ-ꓢ ꓠꓬ ꓬꓲ ꓪꓽ ꓔꓯ ꓣ ꓒꓲ ꓛꓳ ꓬꓲ ꓠꓹ ꓟ ꓟꓶ ꓥ꓿ ꓬꓲ ꓪꓽ ꓔꓯ ꓮ ꓡꓲ ꓐꓯ ꓔ ꓪꓴ ꓣꓳ ꓠꓹ ꓟ ꓐꓱ ꓪꓴ-ꓢ ꓡꓰ ꓧꓳꓽ ꓡ ꓐꓷ꓿ ꓮ ꓔꓳ ꓔꓳ ꓕꓲ ꓡꓯꓽ ꓧꓳꓽ ꓓꓳ ꓢꓲ ꓠꓲ ꓮ ꓡꓲ ꓗꓪ ꓖꓰ ꓖꓶ ꓗꓪ ꓬꓲ ꓟꓵ ꓛꓲ ꓕꓽ ꓓꓳ ꓟ ꓐꓯˍ ꓐꓷ꓿ ꓪꓴ-ꓢ ꓠꓬ ꓬꓲ ꓪꓽ ꓔꓯ ꓜꓽ ꓓꓳ ꓖꓶ ꓖꓶˍ ꓐꓷ ꓕꓲ ꓒ ꓐꓴ ꓜꓽ ꓗ ꓝꓲ ꓮ ꓡꓲ ꓠꓲꓹ ꓫꓵˍ ꓡꓰ ꓝꓮꓲ ꓠꓬ ꓓꓳꓻ ꓓꓳ ꓖꓶ ꓖꓶˍ ꓐꓷ꓿ ꓝꓮꓲ ꓠꓬ ꓟ-ꓠ ꓖꓶ ꓖꓶˍ ꓐꓷ꓿ ꓝꓮꓲ ꓠꓬ ꓡꓲ-ꓬ꓾ ꓝꓮꓲ ꓠꓬ ꓮꓸ ꓫꓵ ꓥ ꓢ ꓘꓪ ꓥ ꓟꓲ ꓮꓸ ꓔꓳꓸ ꓬꓰ ꓘꓴ꓾ ꓟꓳꓼ ꓡꓳ ꓥ ꓟꓲ ꓟꓳꓼ ꓗꓳꓸ ꓬꓰ ꓘꓴ ꓡꓰ ꓬꓲ ꓪꓽ ꓔꓯ ꓧꓳꓽ ꓙ ꓢꓲ ꓠꓲ ꓗꓪ ꓘꓷ-ꓠ ꓟꓵꓽ ꓗꓪ ꓛꓲ ꓛꓲ ꓖꓳ ꓡꓱ ꓧꓳꓽ ꓙꓰ ꓔꓬ ꓪ꓿ ꓖꓳ ꓡꓱ ꓟꓲ ꓘꓷ-ꓠ ꓟꓵꓽ ꓗꓪ ꓕꓱ ꓡꓱ ꓙꓰ ꓔꓬ ꓟ ꓠꓯꓸꓼ ꓗꓪ ꓟꓵꓽ ꓘꓶꓽ ꓗꓪ ꓛꓲ ꓕꓯ ꓠꓬ ꓞꓳ ꓤ ꓐꓴ ꓠꓬ ꓠꓲꓹ ꓟ ꓟ ꓡꓶꓸ ꓑꓮꓲ ꓪ꓿ ꓙꓳ ꓬꓲ ꓙꓲꓽ ꓟꓵꓽ ꓗꓪ ꓘꓷ-ꓠ ꓟꓵꓽ ꓗꓪ ꓟ ꓞꓳ ꓤ ꓕꓱ ꓪꓴ ꓕꓱ ꓪꓴ ꓔꓶ ꓮ ꓡꓲ ꓐꓯ ꓢꓸ ꓟꓴ ꓢꓪ ꓡꓰ ꓟꓳꓸ ꓢꓲꓽ ꓤ ꓟꓳ ꓕꓯ ꓬꓲ ꓠꓬꓲ ꓢꓶꓽ ꓡꓰ ꓘꓰꓻ ꓖꓴ ꓪ꓿ ꓣꓳ ꓠꓽ ꓐꓳ ꓡꓳ ꓪꓴꓸ ꓙꓳ ꓐꓯ ꓕꓽ ꓗꓸ ꓡ ꓕꓽ ꓗꓸ ꓙꓳ ꓙꓰ ꓣꓳ ꓠꓬ ꓕꓲ ꓡꓯꓼ ꓢꓲꓽ ꓩꓴ ꓡ ꓟ ꓓꓰꓽ ꓥꓳ ꓙꓲ ꓖꓴ ꓟꓽ ꓙꓳ ꓐꓯ ꓠꓲꓹ ꓟ ꓟ ꓙꓬ ꓡꓰ ꓢꓲ ꓠꓲ ꓥ ꓝꓲ ꓐꓯ ꓢꓲ ꓪꓴ-ꓢ ꓠꓲ ꓬꓲ ꓪꓽ ꓔꓯ ꓚꓳ ꓝꓲ ꓟ ꓕꓲ ꓖꓳ ꓚꓳ ꓗꓹ ꓮꓽ ꓠꓲꓹ ꓕꓲ ꓗꓪ ꓐꓴ ꓕꓲ ꓟ ꓣꓳ ꓑꓸ ꓑꓸ ꓛꓴꓽ ꓖꓴ ꓟ ꓔꓬ ꓡꓯ ꓐꓯ ꓪꓴ ꓕꓱ ꓗꓯ ꓠꓯꓸ ꓕꓲ ꓖꓳ ꓚꓳ ꓡ ꓕꓱ ꓕꓲ ꓟ ꓣꓳ ꓐꓯ ꓞꓲꓼ ꓞꓲꓼ ꓔꓶꓸ ꓟ ꓔꓲ ꓥꓳ ꓡꓯ ꓐꓯ ꓪꓴ ꓕꓱ ꓗꓯ ꓠꓯꓸ ꓕꓲ ꓖꓳ ꓚꓳ ꓡ ꓕꓱ ꓮ ꓐꓴ ꓕꓲ ꓟ ꓣꓳ ꓪꓴꓸ ꓟꓵ ꓬꓲ ꓟꓲ ꓖꓱ ꓔꓶꓸ ꓟ ꓥꓳ ꓡꓯ꓿ ꓪꓴ-ꓢ ꓠꓲ ꓕꓲ ꓡꓰ ꓠꓽ ꓕꓲ ꓡꓰ ꓚꓳ ꓕꓲ ꓡꓰ ꓠꓽ ꓕꓲ ꓡꓰ ꓚꓳ ꓕꓲ ꓡꓰ ꓠꓽ ꓕꓲ ꓡꓰ ꓚꓳ ꓕꓲ ꓡꓰ ꓠꓽ ꓚꓳ ꓡꓲ ꓞꓲ ꓧꓶꓸ ꓖꓶ ꓐꓯ ꓖꓴ ꓟꓽ ꓓ ꓪ꓿ ꓡꓲ ꓦ ꓧꓪ ꓡꓲ ꓞꓲ ꓘꓳꓼ ꓖꓳ ꓡꓱ ꓠꓬꓲ ꓬꓲ ꓪꓽ ꓔꓯ ꓧꓳꓽˍ ꓟ ꓕꓱ ꓡꓱ ꓗꓷ ꓡꓰ ꓟ ꓑꓶꓸ ꓓꓴ ꓬꓲ ꓪꓽ ꓠꓬ ꓡꓯꓼ ꓫꓵ ꓧꓳꓽ ꓠꓽ ꓡꓯꓼ ꓫꓵ ꓔꓳꓹ ꓡꓯꓼ ꓫꓵ ꓧꓳꓽ ꓠꓽ ꓡꓯꓼ ꓫꓵ ꓔꓳꓹ ꓢꓲ ꓠꓲ ꓬꓲ ꓟꓶꓽ ꓗꓪ ꓠꓬ ꓬꓳ-ꓫꓴˍ ꓐꓰ ꓘꓹ-ꓡꓲ-ꓐ ꓝꓮꓲ ꓠꓬ ꓙ ꓖꓴ ꓗꓪ ꓦꓵꓻ ꓢꓴ ꓪꓰ ꓡꓳꓸ ꓕꓲ ꓕꓲ ꓜꓴꓻ ꓟ ꓟꓶ ꓥ꓾ ꓞꓳ ꓡꓯꓸ ꓕꓲ ꓕꓲ ꓜꓴꓻ ꓟ ꓢꓲ ꓠꓲ ꓘꓷ-ꓠ ꓟꓵꓽ ꓗꓪ ꓓꓵꓽ ꓥ ꓕꓱ ꓡꓱ ꓐꓯ꓿ ꓚꓵ ꓚꓵ ꓐꓯ ꓠꓬ ꓬꓲ ꓪꓽ ꓙꓲ ꓔꓯ ꓧꓳꓽ ꓓꓵ ꓬꓰ ꓠꓹ ꓟ ꓐꓱ ꓬꓲ ꓪꓽ ꓡꓲ ꓞꓲ ꓘꓳꓼ ꓚꓳ ꓔꓬ ꓐꓯ ꓡꓰ ꓬꓲ ꓪꓽ ꓐꓴ ꓞꓶꓽ ꓡꓰ ꓟꓽ ꓐꓲ ꓝꓲ ꓐꓱ꓿ ꓖꓳ ꓡꓱ ꓟꓲ ꓪꓴ-ꓢ ꓔꓯ ꓕꓱ ꓡꓱ ꓔꓳꓹ ꓟꓳ-ꓫꓲ ꓔꓯ ꓕꓱ ꓡꓱ ꓔꓳꓹ ꓟ ꓑꓶꓸ ꓓꓴ ꓕꓱ ꓡꓱ ꓚꓳ ꓠꓽ ꓕꓱ ꓡꓱ ꓚꓳ ꓬꓲ ꓟꓶꓽ ꓗꓪ ꓠꓬ ꓙ ꓖꓴ ꓗꓪ ꓦꓵꓻ ꓢꓴˍ ꓡꓰ ꓮ ꓡꓲ ꓐꓯ ꓞꓳ ꓡꓯꓸ ꓪꓽ ꓡꓯꓸ ꓕꓲ ꓜꓴꓻ ꓟ ꓡꓰ ꓓꓵꓽ ꓬꓰ ꓥ ꓐꓯ꓿ ꓖꓳ ꓟ ꓟꓶ ꓡꓱ ꓕꓲ ꓗꓪ ꓦꓲ-ꓐꓬꓱ ꓕꓳ ꓐꓳ ꓢꓴ ꓡꓰ ꓐꓯ ꓖꓶ ꓡ ꓟ ꓠꓬ ꓕꓱ ꓡꓱ ꓫꓵꓽ ꓗꓹ ꓟ ꓑꓶꓸ ꓓꓴ ꓠꓴ ꓪꓽ ꓥ ꓟꓲ ꓕꓱ ꓡꓱ ꓫꓵꓽ ꓠꓽ ꓖꓴ ꓓꓰ ꓗꓪ ꓟꓽ ꓓꓵꓽ ꓟꓽ ꓗꓷ ꓡꓰ ꓠꓹ ꓟ ꓐꓱ ꓪꓽ ꓫꓵꓽ ꓗꓪ ꓟꓲ ꓠꓴ ꓪꓽ ꓟꓲ ꓢꓯꓼ ꓕꓵꓼ ꓕꓱ ꓡꓱ ꓐꓯ ꓖꓶ ꓡ꓿ ꓬꓲ-ꓢꓷ-ꓡꓰ ꓐꓴ ꓔꓯ ꓠꓬ ꓘꓷ-ꓠ ꓟꓵꓽ ꓐꓬꓽ ꓬꓰˍ ꓙꓳ ꓮꓸ ꓚꓵꓹ ꓬꓰˍ ꓟ ꓟꓵꓽ ꓗꓪ ꓬꓲ ꓪꓽ ꓔꓯ ꓧꓳꓽ ꓙꓰ ꓔꓬ ꓥ ꓐꓯˍ꓿ ꓖꓳ ꓡꓱ ꓟꓲ ꓠꓬꓲꓸ ꓟꓲ ꓦꓬꓼ ꓠꓬꓲ ꓗꓪ ꓠꓬ ꓐꓬꓽ ꓬꓰ ꓬꓰˍ ꓟ ꓕꓯꓽ ꓢꓲ ꓗꓪ ꓞꓳ ꓫꓵꓻ ꓪꓽ ꓠꓹ ꓟ ꓓꓶꓽ ꓡꓯꓽ ꓘꓳˍ ꓟ ꓟꓵꓽ ꓗꓷ ꓡꓰ ꓪ꓿ ꓪꓴ-ꓢ ꓠꓲ ꓬꓲ ꓪꓽ ꓔꓯ ꓠꓬ ꓚꓵ ꓚꓵ ꓬꓲ ꓪꓽ ꓪꓴ-ꓢ ꓕꓳ ꓪꓽ ꓔꓯ ꓪꓴ-ꓢ ꓙꓵꓽ ꓗ ꓔꓯ ꓛꓳ ꓚꓰ ꓐꓯ ꓠꓽ ꓬꓲ ꓪꓽ ꓕꓱ ꓡꓱ ꓟꓽ ꓗꓷ ꓡꓰ ꓓꓴ ꓥꓳ꓿ ꓖꓳ ꓡꓱ ꓟꓲ ꓕꓱ ꓡꓱ ꓗꓷ ꓡꓰ ꓪ꓿ ꓖꓳ ꓟ ꓑꓶꓸ ꓓꓴ ꓠꓴ ꓪꓽ ꓥ ꓟꓲ ꓕꓱ ꓟ ꓟꓽ ꓗꓷ ꓡꓰ ꓠꓹ ꓟ ꓐꓱ ꓠꓴ ꓪꓽ ꓥ ꓟꓲ ꓮꓸ ꓫꓵ ꓥ ꓟꓲ ꓪꓴ-ꓢ ꓠꓽ ꓖꓳ ꓓꓰ ꓗꓪ ꓟꓽ ꓓꓵꓽ ꓟꓽ ꓗꓷ ꓡꓰ ꓠꓹ ꓟ ꓐꓱ ꓠꓴ ꓪꓽ ꓥ ꓟꓲ ꓮꓽ ꓘꓶꓸ ꓙ ꓟꓳ ꓡꓯ ꓢꓯꓸ ꓕꓵꓼ ꓪ ꓝꓲ ꓐꓯˍ꓿ ꓮ ꓠꓴ ꓬꓲ-ꓢꓷ-ꓡꓰ ꓐꓴ ꓔꓯ ꓘꓶꓹ ꓠꓽ ꓟꓵ꓿ ꓠꓬꓲꓸ ꓟꓲ ꓣꓳ ꓔꓯ ꓧꓳꓽ ꓙ ꓟ ꓟ ꓟꓲ ꓠꓯ ꓘꓶꓹ ꓠꓽ ꓟꓵ ꓥ꓿ ꓟꓴꓽ ꓗꓪ ꓕꓯꓽ ꓢꓲ ꓪꓳꓻ ꓟ ꓘꓶꓹ ꓠꓽ ꓟꓵ꓿ ꓪꓴ-ꓢ ꓔꓬ ꓖꓴ ꓘꓶꓹ ꓠꓽ ꓟꓵ꓿ ꓫꓵꓻ ꓟꓽ ꓗꓪ ꓟ ꓘꓶꓹ ꓠꓽ ꓟꓵ꓿ ꓛꓵꓽ ꓡꓰ ꓟꓽ ꓗꓪ ꓟ ꓘꓶꓹ ꓠꓽ ꓟꓵ꓿ ꓟꓳꓼ ꓡꓰ ꓟꓽ ꓗꓪ ꓟ ꓘꓶꓹ ꓠꓽ ꓟꓵ꓿ ꓟꓬ ꓐꓲ ꓟꓽ ꓓꓳ ꓟ ꓘꓶꓹ ꓠꓽ ꓟꓵ꓿ ꓮ ꓠꓯ ꓚꓱ ꓒꓯꓹ ꓐꓴ ꓕꓱ ꓡꓱ ꓗꓹ ꓛꓲ ꓫꓵꓽ ꓟꓵꓽ ꓗꓪ ꓣꓳ ꓔꓯ ꓧꓳꓽ ꓙꓰˍ ꓐꓯ ꓕꓯ ꓣꓳ ꓜꓲ ꓟ ꓠꓲꓹ ꓟ ꓕꓽ ꓙꓰ ꓡꓰ ꓝꓲ ꓡꓯ꓿ ꓠꓴ ꓪꓽ ꓟꓲꓽ ꓬꓰ ꓢꓲ ꓠꓲ ꓥꓶ ꓓꓶꓽ ꓟꓽ ꓙꓽ ꓖꓶ ꓠꓲꓹ ꓟ ꓕꓽ ꓙꓰ ꓡꓰ ꓝꓲ ꓡꓯ꓿ ꓟꓲꓽ ꓟꓽ ꓪ ꓢꓴ ꓖꓶ ꓠꓲꓹ ꓟ ꓕꓽ ꓙꓰ ꓡꓰ ꓝꓲ ꓡꓯ꓿ ꓟꓲ ꓠꓯ ꓡ ꓞꓳ ꓠꓬ ꓥꓪꓽ ꓧꓶ ꓛꓲ ꓥꓳ ꓡꓳꓸ ꓓꓴ ꓟꓽ ꓙꓳ ꓓꓽ ꓬꓲ ꓓꓽ ꓬꓲ ꓢꓰꓼ ꓫꓵˍ ꓙꓳ꓿ ꓣꓳ ꓠꓬ ꓥꓳ ꓡꓳꓸ ꓓꓴ ꓙꓳˍ ꓢꓰꓽ ꓥ꓿ ꓖꓳ ꓟ ꓐꓴ ꓓꓴ ꓣꓳ ꓠꓬ ꓘꓶꓹ ꓠꓽ ꓟꓵꓽ ꓦ ꓗꓪ ꓟ ꓘꓶꓹ ꓠꓽ ꓟꓵꓽ ꓗꓪ ꓣꓳ ꓥ ꓟꓲ ꓟꓽ ꓓꓵꓽ ꓪ ꓢꓴ ꓟꓽ ꓗꓷ ꓡꓰ ꓠꓹ ꓟ ꓐꓱ ꓶˍ ꓟꓲ ꓣꓳ ꓥ ꓟꓲ ꓧꓪꓸ ꓛꓲ ꓓꓴ ꓬꓲ ꓡꓯ꓿ ꓔꓱ ꓗꓪ ꓦꓲ ꓐꓬꓱ ꓕꓳ ꓶ 4 ꓕꓱ 5 ꓝꓲꓸ ꓗꓪ ꓠꓬ ꓥꓪ ꓠꓽ ꓖꓳ ꓓꓰ ꓗꓪ ꓓꓵꓽ ꓡꓰ ꓟꓽ ꓓ꓿ ꓙ ꓖꓴ ꓦꓵꓻ ꓢꓴ ꓥ ꓠꓬ ꓙ ꓖꓴ ꓗꓪ ꓦꓵꓻ ꓢꓴ ꓬꓳ-ꓫꓴˍ ꓐꓰ ꓘꓹ-ꓡꓲ ꓒ ꓡꓰ ꓓꓵꓽ ꓙꓰˍ ꓥ꓿ ꓖꓳ ꓟ ꓐꓴ ꓓꓴ ꓚꓴ ꓒꓯꓹ ꓐꓴ ꓣꓳ ꓥ ꓟꓲ ꓠꓬꓲꓸ ꓟꓲ ꓕꓱ ꓗꓪ ꓕꓲ ꓣꓳ ꓡꓰ ꓕꓲ ꓣꓳ ꓟꓽ ꓫꓱꓸ ꓟꓽ ꓥ꓿ ꓕꓲ ꓐꓱ ꓠꓬ 40 ꓘꓳꓼ ꓙꓳ ꓢꓴ ꓖꓳ ꓙꓳ꓾ ꓕꓲ ꓐꓱ ꓠꓬ 30 ꓘꓳꓼ꓾ 25 ꓘꓳꓼ꓾ 15 ꓘꓳꓼ ꓙꓳ ꓫꓵꓽ ꓡꓰ ꓙꓳˍ ꓕꓲ ꓗꓪ ꓮꓽ ꓘꓶꓸ ꓠꓽ ꓟꓽ ꓙꓳ ꓥ꓿ ꓗ ꓐꓳ ꓮꓸ ꓐꓲ ꓥꓳ ꓥ꓿ ꓠꓬꓲꓸ ꓟꓲ ꓣꓳ ꓮꓽ ꓟ ꓝꓲꓸ ꓗꓪ ꓮꓽ ꓟ ꓓꓵꓽ ꓙꓰˍ ꓥ꓿ ꓪꓴ-ꓢ ꓬꓲ ꓗꓴꓷꓼ ꓟꓵꓽ ꓗꓪ꓾ ꓪꓴ-ꓢ ꓬꓲ ꓘꓶꓹ ꓠꓽ ꓟꓵꓽ ꓗꓪ ꓮꓽ ꓟ ꓝꓲꓸ ꓗꓪ ꓮꓽ ꓟ ꓓꓵꓽ ꓙꓰˍ ꓥ꓿ ꓓꓵꓽ ꓙꓰˍ ꓟ ꓬꓲ ꓝꓲꓸ ꓥ ꓟꓲ ꓟꓽ ꓫꓱ꓿ ꓖꓳ ꓡꓱ ꓥ ꓟꓲ ꓣꓳ ꓮ ꓡꓲ ꓕꓲ ꓥ ꓟꓲ ꓚꓵ ꓚꓵ ꓦ ꓗꓪ ꓟ ꓘꓶꓹ ꓠꓽ ꓟꓵꓽ ꓗꓪ ꓪꓴ-ꓢ ꓥ ꓟꓲ ꓣꓳ ꓥ ꓟꓲ ꓓꓵꓽ ꓙꓰ ꓢꓴ ꓪ ꓒꓬꓱꓼ ꓡ ꓠꓹ ꓟ ꓐꓱ ꓣꓳ ꓮ ꓡꓲ ꓕꓲ ꓥ ꓟꓲ ꓢꓯꓼ ꓕꓵꓼ ꓡꓯ ꓐꓰ ꓕꓱ ꓡꓱ ꓢꓯꓼ ꓖꓶ ꓠꓲꓹ ꓫꓵˍ ꓟ ꓥꓳ ꓥ꓿ ꓖꓳ ꓟ ꓐꓴ ꓓꓴ ꓟꓲ ꓠꓯ ꓗꓪ ꓢꓯꓸ ꓔꓯ ꓔꓯ ꓬꓲ ꓫꓵꓽ ꓬꓲ ꓙꓵꓽ ꓑꓶꓸ ꓓꓴ ꓘꓶꓻ ꓡꓶꓽ ꓓꓴ ꓑꓶꓸ ꓓꓴ ꓣꓳ ꓠꓬ ꓕꓱ ꓡꓱ ꓫꓵꓽ ꓗꓪ ꓣꓳ ꓠꓬ ꓡꓵꓸ ꓔ ꓢꓲ ꓢꓲ ꓒꓽ ꓔꓯ ꓣꓳ ꓠꓬ ꓕꓲ ꓠꓲꓹ ꓟ ꓡꓱꓸꓼ ꓛꓳ ꓙꓰ ꓡꓯ꓿ ꓦ ꓗꓪ ꓟ ꓘꓶꓹ ꓠꓽ ꓟꓵꓽ ꓗꓪ ꓓꓵꓽ ꓙꓰ ꓠꓹ ꓟ ꓢꓯꓼ ꓕꓵꓼ ꓡꓯ ꓐꓰ ꓠꓬꓲꓽ ꓘꓶꓽ ꓥ ꓪ꓿ ꓮ ꓟꓶ ꓢ ꓘꓶꓽ ꓕꓲ ꓘꓶꓽ ꓗꓪ ꓣꓳ ꓢꓳ ꓠꓹ ꓟ ꓠꓬ ꓣꓱꓽ ꓟꓽ ꓡꓳꓽ ꓢꓴ ꓔꓯ ꓖꓶ ꓓꓴ ꓙꓳ ꓠꓹ ꓟ ꓢꓯꓼ ꓕꓵꓼ ꓕꓱ ꓟ ꓵ ꓠꓹ ꓟ ꓐꓱ ꓬꓲ-ꓩꓴ-ꓢꓳ ꓕꓳ ꓶ ꓗꓪ 4 ꓕꓱ ꓗꓪ ꓡꓳꓸ ꓠꓬꓲ ꓡꓯ꓿ 4 ꓕꓱ 22 ꓝꓲ ꓗꓪ ꓮꓽ ꓙꓵ ꓢꓴ ꓧꓶꓸ ꓕꓯ ꓘꓴꓽ ꓢꓴ ꓠꓬ ꓕꓱ ꓡꓱ ꓗꓳ ꓐꓳ ꓕꓽ ꓘꓴꓽ ꓣꓱꓽ ꓟꓽ ꓡꓳꓽ ꓢꓴ ꓔꓯ ꓖꓶ ꓓꓴ ꓙꓳ ꓠꓹ ꓟ ꓢꓯꓼ ꓕꓵꓼ ꓢꓲ ꓚꓲ ꓛꓬ ꓡꓯꓼ ꓒꓯꓹ ꓡꓰ ꓙꓲˍ ꓟ ꓟꓲꓽ ꓬꓰ꓿ ꓔꓱ ꓗꓪ ꓠꓯꓼ ꓮꓸ ꓫꓵ ꓥ ꓐꓯ ꓔꓯ ꓣꓳ ꓠꓲ ꓠ ꓔꓳꓸ ꓫꓵ ꓣꓳ ꓠꓲ ꓢꓯꓼ ꓕꓵꓼ ꓠ ꓔꓳꓸ ꓫꓵ ꓟꓲꓽ ꓑꓶꓸ ꓕꓲ ꓟ ꓣꓳ ꓔꓯ ꓟꓳꓸ ꓡ ꓐꓷ꓿ ꓪꓴ-ꓢ ꓟꓲꓽ ꓗꓪ ꓢꓯꓼ ꓕꓵꓼ ꓚꓱꓹ ꓪꓴ-ꓢ ꓠꓲ ꓣꓳ ꓔꓯ ꓟꓸ ꓪꓽ ꓡ ꓐꓷ ꓥ꓿ ꓕꓱ ꓗꓪ ꓗ ꓐꓳ ꓢꓲ ꓫꓵꓽ ꓝꓲ ꓗꓪ ꓡꓳ ꓠꓬꓲ ꓕꓯ ꓠꓬ ꓘꓴꓽ ꓢꓶ ꓙꓳˍ ꓙꓳ꓿ ꓧꓶꓸ ꓕꓯ ꓘꓴꓽ ꓢꓶ ꓕꓽ ꓘꓴꓽ ꓕꓱ ꓡꓱ ꓐꓯˍ ꓥ꓿ ꓧꓶꓸ ꓕꓯ ꓟꓽ ꓙꓲˍ ꓟ ꓣꓱꓽ ꓢꓲ ꓠꓬꓲ ꓕꓽ ꓬꓰ ꓐꓯˍ꓿ ꓐꓯ-ꓗꓳꓼ ꓗꓪ ꓬ-ꓪ-ꓡ ꓐꓱ ꓫꓵꓽ ꓛꓬꓲ-ꓠꓲ ꓕꓳ ꓐꓯˍ ꓟ ꓧꓶꓽ ꓒ ꓡꓳ ꓒꓱ ꓒ ꓔꓲ ꓗꓪ ꓬ-ꓪ-ꓡ ꓐꓱ ꓫꓵꓽ ꓮ ꓘꓶꓸ ꓟꓲ ꓓꓳꓽ ꓙꓳ ꓫꓵꓽ ꓔꓶꓸ ꓕꓲ ꓟ ꓙꓳˍ꓿ ꓪꓴꓸ ꓗꓪ ꓠꓲ ꓢꓯꓸ ꓗꓯ ꓦꓯꓸ ꓪꓴꓽ ꓔꓶꓸ ꓟꓶ ꓢꓳꓽ ꓪꓴꓽ ꓔꓶꓸ꓿ ꓪꓴꓸ ꓗꓪ ꓠꓲ ꓢꓯꓸ ꓗꓯ ꓦꓯꓸ ꓕꓯ ꓟ ꓠꓲ ꓘꓴꓽ ꓢꓲ ꓪꓴꓽ ꓔꓶꓸ ꓕꓲ ꓖ ꓙꓳˍ ꓐꓷ꓿ ꓮ ꓡꓲ ꓟ ꓡꓰ ꓗꓪ ꓮꓲ ꓒꓵꓽ ꓕꓯ ꓕꓯ ꓠꓱ ꓫꓬ ꓠꓬ ꓖꓳ ꓗꓪ ꓣꓳ ꓪꓴꓽ ꓠꓽ ꓐꓳ ꓡꓰ ꓠꓲ ꓞꓹ ꓪꓴꓽ ꓠꓽ ꓟ ꓑꓮꓲ ꓢꓲ ꓒꓽ ꓟ ꓖꓼ ꓕꓲ ꓡ ꓐꓯ ꓣꓳ ꓡꓰ ꓚꓬꓹ ꓟꓽ ꓗꓴꓸ ꓟ꓿ ꓕꓲ ꓠꓬꓲ ꓡꓱꓸꓼ ꓘꓴꓽ ꓔ ꓠꓴ ꓟ ꓖꓳ ꓗꓪ ꓔꓯꓹ ꓪꓴꓽ ꓡ ꓐꓷ꓿ ꓕꓲ ꓠꓬꓲ ꓡꓱꓸꓼ ꓗꓪ ꓘꓴꓽ ꓡ ꓟ ꓮꓽ ꓚꓵ ꓟꓲ ꓡꓰ ꓖꓳ ꓗꓪ ꓔꓯꓹ ꓪꓴꓽ ꓡ ꓢꓲ ꓬꓲ ꓒꓵꓽ ꓗꓷ ꓕꓯ ꓕꓯ ꓪ ꓓꓻ ꓐꓷ꓿ ꓖꓳ ꓡꓱ ꓟꓲ ꓢꓲꓽ ꓫꓬ ꓕꓳ ꓗꓪ ꓐꓯ ꓠꓬ ꓧꓶꓸ ꓕꓯ ꓘꓴꓽ ꓢꓲ ꓠꓬ ꓟꓲ ꓕꓽ ꓘꓴꓽ ꓟ ꓐꓱ ꓫꓵꓽ꓿ ꓖꓳ ꓡꓱ ꓠꓬꓲ ꓣꓳ ꓥ ꓣꓳ ꓔꓯ ꓟꓲ ꓢꓯꓼ ꓖꓶ ꓡ ꓥ꓿ ꓖꓳ ꓡꓱ ꓠꓬꓲ ꓮ ꓡꓲ ꓐꓯ ꓕꓲ ꓗꓪ ꓗꓪ ꓠꓬꓲ ꓟꓲ ꓘꓴꓽ ꓢꓲ ꓠꓲ ꓘꓴꓽ ꓟꓽ ꓜꓳꓽ ꓢꓲ ꓢꓴ ꓠꓲ ꓢꓰꓼ ꓗꓷ ꓢꓴ ꓥ ꓠꓬ ꓐꓱ ꓓꓳꓽ ꓐꓱ ꓪ ꓡꓰ ꓢꓴ ꓥ ꓟꓲ ꓮꓽ ꓘꓶꓸ ꓕꓱ ꓡꓱ ꓙꓳ ꓚꓰꓼ ꓥ꓿ ꓕꓲ ꓧꓪꓹ ꓙꓳ ꓕꓯ ꓮꓸ ꓠꓬꓲꓽ ꓕꓲ ꓜꓴ ꓡ ꓞꓳ ꓕꓲ ꓜꓴ ꓟ ꓮꓸ ꓠꓬꓲꓽ ꓘꓴꓽ ꓬꓰ ꓙꓳ꓿ ꓮꓸ ꓠꓬꓲꓽ ꓘꓴꓽ ꓗꓷ ꓠꓯ ꓮꓸ ꓠꓬꓲꓽ ꓟ ꓢꓰꓼ ꓤ ꓔꓬ꓿ ꓮꓸ ꓠꓬꓲꓽ ꓟ ꓢꓰꓼ ꓤ ꓔꓬ ꓕꓯ ꓠꓬ ꓞꓳ ꓒ ꓕꓲ ꓠꓬꓲ ꓟ ꓧꓪꓽ ꓗꓷ ꓢꓲꓼ ꓣꓳ ꓕꓲ ꓟ ꓟꓴ ꓙꓳ꓿ ꓮ ꓪꓳ ꓠꓴ ꓖꓶ ꓮꓸ ꓠꓬꓲꓽ ꓧꓪꓽ ꓜꓽ ꓐꓯ ꓕꓱ ꓡꓱ ꓐꓯ꓿ ꓟ ꓕꓽ ꓬꓰ ꓪꓴꓽ ꓟ ꓡꓰ ꓐꓯ ꓧꓪꓽ ꓢꓲꓼ ꓢꓯꓼ ꓟ ꓗꓪ ꓟꓴ ꓔꓯ ꓮꓸ ꓠꓬꓲꓽ ꓧꓪꓽ ꓥ ꓜꓽꓳ꓾ ꓮꓸ ꓠꓬꓲꓽ ꓧꓪꓽ ꓥ ꓜꓽꓳ ꓐꓯ꓿ ꓠꓲꓸ ꓐꓯ ꓠꓲꓹ ꓙꓲ ꓟ ꓥꓪ ꓟꓽ ꓢꓷ ꓐꓯ꓿ ꓖꓳ ꓡꓱ ꓓꓰ ꓠꓽ ꓓꓰ ꓓꓴ ꓥꓳ ꓥ꓿ ꓜꓽ ꓒ ꓟ ꓖꓳ ꓡꓱ ꓠꓽ ꓓꓴ ꓥꓳ꓿ ꓬꓲ ꓬꓲ ꓓꓴ ꓜꓽ ꓪꓽ ꓠꓬꓲ ꓪꓽ ꓜꓲ ꓝꓲ ꓠꓯ ꓕꓲ ꓐꓯ ꓟ ꓥ꓿ ꓖꓳ ꓡꓱ ꓠꓬꓲ ꓕꓲ ꓗꓪ ꓧꓶꓸ ꓕꓯ ꓘꓳꓼ ꓢꓴ ꓠꓬ ꓕꓽ ꓘꓳꓼ ꓠꓴ ꓪꓽ ꓡꓯꓼ ꓒꓯꓹ ꓗꓪ ꓐꓰ ꓙꓲˍ ꓟ ꓟꓲꓽ ꓢꓲ ꓠꓬ ꓡꓰ ꓐꓯ ꓙꓲˍ ꓟ ꓢꓯꓼ ꓕꓵꓼ ꓠꓹ ꓟ ꓐꓱ ꓠꓴ ꓪꓽ ꓢꓯꓼ ꓕꓵꓼ ꓠꓹ ꓔ ꓥ ꓐꓯ꓿ ꓡꓳ ꓟꓲ ꓥꓳ ꓠꓯ ꓡꓯꓸ ꓚꓬꓴ ꓟꓽ ꓔꓲ ꓢꓴ ꓕꓽ ꓬꓰ ꓐꓯ꓿ ꓪꓴꓸ ꓡꓰ ꓐꓯ ꓛꓬ ꓡꓰ ꓮ ꓐꓳ ꓥꓪ ꓕꓲ ꓧꓪꓹ ꓗꓪ ꓡꓯꓸ ꓚꓬꓴ ꓟꓽ ꓔꓲ ꓟ ꓥ ꓕꓲ ꓗꓷ ꓐꓯ ꓤꓯ ꓪ ꓡꓰ ꓗꓹ ꓬꓰ ꓪ ꓕꓲ ꓧꓪꓹ ꓕꓯ ꓥꓪ ꓠꓴꓽ ꓟꓲ ꓝꓸ ꓔꓬ ꓟ ꓦꓬꓼ ꓠꓬꓲ ꓠꓯꓸꓼ ꓗꓪ ꓮꓸ ꓠꓳ ꓟꓲ ꓬꓰ ꓮ ꓡ ꓥꓪꓽ ꓧꓶ ꓛꓬ ꓥꓪ ꓘꓴꓽ ꓟꓽ ꓗꓪ ꓢꓲ ꓢꓲꓽ ꓙ ꓔꓷꓹ ꓡꓱꓼ ꓬꓰ꓿ ꓪꓴꓸ ꓡꓰ ꓗꓹ ꓘꓶꓻ ꓗ ꓡꓰꓳ꓿ ꓖꓳ ꓡꓱ ꓠꓬꓲ ꓕꓲ ꓗꓪ ꓡꓰ ꓐꓯ ꓠꓴ ꓪꓽ ꓡꓯꓼ ꓒꓯꓹ ꓗꓪ ꓐꓰ ꓙꓲˍ ꓟ ꓟꓲꓽ ꓢꓲ ꓠꓲ ꓢꓴ ꓔꓯ ꓖꓶ ꓐ ꓡ ꓠꓹ ꓟ ꓐꓱ ꓢꓯꓼ ꓕꓵꓼ ꓐꓯ ꓕꓯ ꓠꓬꓲꓸ ꓟꓲ ꓣꓳ ꓢꓯꓼ ꓕꓵꓼ ꓠꓹ ꓟ ꓐꓱ ꓪꓴ-ꓢ ꓠꓲ ꓣꓳ ꓔꓯ ꓟꓸ ꓖꓶ ꓔꓬ ꓫꓵꓽ ꓐꓯ ꓘꓶ ꓕꓲ ꓟ ꓥ ꓐꓷˍ ꓥ꓿ ꓖꓳ ꓡꓱ ꓠꓬꓲ ꓣꓳ ꓮ ꓡꓲ ꓕꓱ ꓥ ꓟꓲ ꓙꓲˍ ꓟ ꓟꓶꓽ ꓗꓪ ꓫꓱꓸ ꓤˍ ꓟ ꓟꓲꓽ ꓗꓪ ꓣꓳ ꓢꓯꓼ ꓕꓵꓼ ꓠꓹ ꓟ ꓠꓬꓲꓸ ꓟꓲ ꓣꓳ ꓪꓴ-ꓢ ꓤ ꓠꓱ ꓟꓲ ꓐꓬꓱꓼ ꓘꓶꓽ ꓥ꓿ ꓠꓬꓲꓸ ꓟꓲ ꓣꓳ ꓟꓲ ꓠꓯ ꓗꓪ ꓫꓱꓸ ꓤˍ ꓟ ꓟꓲꓽ ꓕꓲ ꓫꓵꓽ ꓫꓵꓽ ꓥ ꓠꓬ ꓡꓳꓽ ꓟꓲꓽ ꓟꓵꓽ ꓗꓪ ꓠ ꓗꓲꓹ ꓢꓲ ꓒꓬꓱꓼ ꓡ ꓟ꓾ ꓕꓯ ꓟꓵꓽ ꓗꓪ ꓒꓬꓱꓼ ꓡ ꓟ꓾ ꓙ-ꓑ ꓟꓵꓽ ꓗꓪ ꓒꓬꓱꓼ ꓡ ꓟ꓾ ꓬꓲ ꓫꓵꓽ ꓬꓲ ꓙꓲꓽ ꓮꓽ ꓙꓵ ꓗꓪ ꓡꓳꓸ ꓠꓬꓲ ꓕꓯ ꓠꓬ ꓠꓬꓲꓸ ꓟꓲ ꓦ ꓡꓱ ꓢꓴ ꓗꓪ ꓐꓰ ꓬꓰˍ ꓟ ꓮꓽ ꓘꓶꓸ ꓟꓬꓽ ꓐꓷ ꓙꓱ ꓒꓯꓹ ꓐꓴ꓿ ꓡꓳ ꓟꓲ ꓟꓵꓽ ꓗꓪ ꓡꓰ ꓥꓳ꓿ ꓟꓲ ꓠꓯ ꓗꓪ ꓦ ꓡꓱ ꓜꓴ ꓕꓱ ꓬꓰ ꓙˍ ꓟ ꓡ꓿ ꓡꓳ ꓟꓲ ꓒ ꓟ ꓡꓰ ꓙꓴ ꓠ ꓗꓪ ꓛꓲ ꓗꓷ ꓡꓰꓳ ꓣꓳ꓿ ꓮ ꓕꓯ ꓠꓬꓲꓸ ꓟꓲ ꓦ ꓡꓱ ꓢꓴ ꓡꓰ ꓮꓽ ꓘꓶꓸ ꓙꓳ ꓠꓻ ꓗꓲꓸ ꓤ ꓛꓲꓽ ꓟꓶ ꓛꓲꓽ ꓦꓵ ꓢꓴ ꓡꓰ ꓠꓬꓲꓸ ꓟꓲ ꓕꓱ ꓪꓴ-ꓢ ꓟꓲꓽ ꓢꓴ ꓮꓽ ꓘꓶꓸ ꓕꓱ ꓡꓱ ꓙꓳ ꓠꓬ ꓥ꓿ ꓮꓸ ꓫꓵ ꓐꓴ ꓓꓴ ꓪꓴ-ꓢ ꓟꓲꓽ ꓢꓴ ꓠꓬ ꓪꓴ-ꓢ ꓗꓪ ꓐꓰ ꓢꓲ ꓒꓽ ꓗꓪ ꓐꓰ ꓟꓸ ꓚꓱꓹ ꓕꓱ ꓟ ꓠꓲꓹ ꓟ ꓠꓯꓸꓼ ꓗꓪ ꓙꓳ꓿ ꓖꓳ ꓟ ꓐꓴ ꓒꓬꓱꓼ ꓔꓬ ꓙꓳ ꓖꓳ ꓡꓱ ꓔꓳ ꓙꓳ ꓐꓯ ꓕꓯ ꓬꓲ ꓪꓽ ꓖꓶ ꓕꓱ ꓡꓱ ꓟꓽ ꓪꓳꓹ ꓔꓬ ꓟꓽ ꓠ꓾ ꓠꓸ ꓑꓳ ꓞꓲꓽ ꓢꓷ ꓔꓬ ꓟꓽ ꓠ꓾ ꓪꓴ-ꓢ ꓟꓲꓽ ꓬꓰ ꓠꓹ ꓟ ꓫꓱꓸ ꓤ ꓠꓹ ꓟ ꓕꓱ ꓡꓱ ꓗꓹ ꓟ ꓠꓬꓲ ꓣꓳ ꓪꓴ-ꓢ ꓤ ꓠꓱ ꓐꓱ ꓮꓽ ꓘꓶꓸ ꓕꓱ ꓡꓱ ꓢꓯꓼ ꓕꓵꓼ ꓔꓬ ꓟ ꓑꓶꓸ ꓓꓴ ꓣꓳ ꓮ ꓡꓲ ꓕꓲ ꓣꓳ ꓥ ꓟꓲ ꓣꓳ ꓥ ꓟꓲ ꓢꓯꓼ ꓕꓵꓼ ꓠ ꓔ ꓐꓷˍ ꓚꓱ ꓒꓯꓹ ꓐꓴ꓿ ꓟꓴꓽ ꓖꓪ ꓕꓳ 37 ꓕꓱ 25 ꓝꓲ ꓗꓪ ꓐꓰ ꓠꓬ ꓠꓴ ꓪꓽ ꓤ ꓠꓱ ꓐꓯ ꓠꓬ ꓥꓪ ꓔꓯ ꓙꓳ ꓒꓵꓽ ꓠꓬ ꓙ ꓖꓴ ꓙ ꓐꓽ ꓗꓪ ꓜꓻ ꓟꓽ ꓓꓰꓽ ꓔꓬ ꓐꓯꓳ ꓫꓵꓽ꓿ ꓗꓷ ꓠꓬꓲ ꓟꓲ ꓣꓳ ꓪꓴ-ꓢ ꓤ ꓠꓱ ꓟ ꓪꓴ-ꓢ ꓠꓲ ꓟꓽ ꓛꓵꓽ ꓔꓴˍ ꓗ꓾ ꓣꓳ ꓔꓯ ꓪꓴ-ꓢ ꓠꓲ ꓟꓽ ꓦꓵ ꓔꓬ ꓗ꓿ ꓮꓽ ꓘꓶꓸ ꓟꓽ ꓪ ꓐꓯ ꓡꓰ ꓣꓳ ꓖꓶ ꓕꓲ ꓠꓬꓲ ꓐꓱ ꓕꓲ ꓠꓬꓲ ꓕꓱ ꓡꓱ ꓗꓳꓸ ꓠꓳ ꓡꓰ ꓗ꓿ ꓕꓱ ꓟ ꓠꓬ ꓪꓴ-ꓢ ꓗꓪ ꓐꓰ ꓣꓳ ꓔꓯ ꓒꓬꓱꓼ ꓡ ꓝꓲˍ ꓟ ꓥꓳ꓿ ꓖꓳ ꓡꓱ ꓠꓬꓲ ꓕꓱ ꓡꓱ ꓣꓳ ꓕꓱ ꓡꓱ ꓒꓬꓱꓼ ꓡ ꓝꓲ ꓣꓳ ꓥ ꓟꓲ ꓕꓲ ꓟ ꓛꓳꓽ ꓕꓲ ꓟ ꓣꓱꓽ ꓙ ꓡꓯꓽ ꓘꓳ ꓠꓹ ꓟ ꓠꓽ ꓪꓴ-ꓢ ꓠꓲꓹ ꓡꓶꓽ ꓥ꓿ ꓠꓬꓲ ꓟꓲ ꓣꓳ ꓘꓳ ꓜꓲ ꓞꓳ ꓗꓪ ꓟꓲ ꓮꓽ ꓘꓶꓸ ꓢꓯꓼ ꓕꓵꓼ ꓓꓻˍ ꓟ ꓖꓳ ꓗꓪ ꓕꓲ ꓫꓵꓽ ꓛꓲ ꓣꓳ ꓐꓯ ꓔ ꓮ ꓡꓲ ꓢꓲ ꓠꓲ ꓮ ꓕꓽ ꓢꓲ ꓠꓲ ꓐꓯ ꓡ ꓟꓲ ꓐꓯ ꓘꓶꓽ ꓟ ꓐꓯ ꓑꓲ ꓐꓯ ꓟꓽ ꓑꓲ ꓔꓲ ꓠꓹ ꓟ ꓐꓱ ꓮꓽ ꓘꓶꓸ ꓢꓯꓼ ꓕꓵꓼ ꓓꓻ ꓮꓽ ꓘꓶꓸ ꓗꓹ ꓛꓲ ꓓꓴ ꓙꓳ꓿ ꓣꓳ ꓘꓳ ꓜꓲ ꓞꓳ ꓗꓪ ꓐꓰ ꓪꓴ-ꓢ ꓟꓲ ꓓꓳꓽ ꓓꓳ꓿ ꓢꓴ ꓡꓰ ꓮꓽ ꓘꓶꓸ ꓐꓯ ꓔꓬ ꓡꓳ ꓖꓶ ꓪꓴ-ꓢ ꓮꓽ ꓘꓶꓸ ꓮꓽ ꓕꓽ ꓐꓯ ꓡꓯ꓿ ꓢꓴ ꓡꓰ ꓮꓽ ꓘꓶꓸ ꓐꓳ ꓠꓲꓹ ꓢꓴ ꓮꓽ ꓘꓶꓸ ꓠꓲꓹ ꓡꓱ ꓙꓳ꓿ ꓠꓬꓲꓸ ꓟꓲ ꓚꓴ ꓒꓯꓹ ꓐꓴ ꓠꓬꓲꓸ ꓟꓲ ꓣꓳ ꓶꓻ ꓙꓲˍ ꓟ ꓟꓲ ꓗꓪ ꓢꓯꓼ ꓕꓵꓼ ꓠꓹ ꓟ ꓠꓬ ꓠꓬꓲꓸ ꓟꓲ ꓣꓳ ꓡꓯꓼ ꓒꓯꓹ ꓗꓪ ꓙꓲˍ ꓟ ꓟꓲ ꓢꓯꓼ ꓕꓵꓼ ꓠꓹ ꓟ ꓐꓱ ꓢꓯꓼ ꓕꓵꓼ ꓐꓯˍ ꓟ ꓐꓴ ꓓꓴ ꓮꓽ ꓔꓳ ꓔꓳ ꓪ ꓑꓶ ꓔꓶ ꓠꓶ ꓟꓯꓸ ꓟꓯꓸ ꓠꓬꓲ ꓢꓲ ꓟꓽ ꓓ ꓐꓴ ꓮ ꓡꓲ ꓖꓶ ꓢꓯꓼ ꓕꓵꓼ ꓠꓹ ꓡꓳꓸ ꓓꓴ ꓫꓵꓽ ꓟ ꓖꓳ ꓡꓱ ꓢꓲ ꓠꓲ ꓡꓯꓼ ꓫꓴ ꓪ ꓪ ꓔ ꓐꓷˍ꓿ ꓖꓳ ꓡꓱ ꓠꓬꓲ ꓢꓯꓼ ꓕꓵꓼ ꓠꓹ ꓟ ꓠꓲꓹ ꓟ ꓕꓽ ꓙꓰ ꓡꓰ ꓝꓲ꓿ 1 ꓕꓲ-ꓢ-ꓡꓳ-ꓠꓲ-ꓬ ꓕꓳ 5 ꓕꓱ 15 ꓝꓲ ꓗꓪ ꓡꓳꓸ ꓠꓬꓲ ꓡꓯ꓿ ꓮꓽ ꓟ ꓥ ꓟꓲ ꓟꓽ ꓙꓲˍ ꓟ ꓔꓯ ꓟꓽ ꓙꓲˍ ꓟ ꓟꓽ ꓚꓱꓹ ꓖꓶ ꓠꓹ ꓟ ꓙ ꓟꓳ꓿ ꓠꓴ ꓪꓽ ꓠꓬ ꓮ ꓕꓯˍ ꓟꓲ ꓕꓲ ꓣꓳ ꓛꓳꓽ ꓕꓲ ꓣꓳ ꓙꓲˍ ꓟ ꓡꓰ ꓬꓰ ꓖꓶ ꓡꓯꓽ ꓘꓳ ꓠꓹ ꓟ ꓐꓰ ꓠꓱꓸ ꓐꓯꓼ ꓢꓴ ꓮꓽ ꓙꓵ ꓔꓯˍ ꓟꓲ ꓙꓲˍ ꓟ ꓬꓰ ꓖꓶ ꓠꓹ ꓟ ꓢꓯꓼ ꓕꓵꓼ ꓔꓯ ꓗꓪ ꓑꓲ ꓡ ꓖꓶ ꓢꓯꓼ ꓕꓵꓼ ꓚꓱꓹ ꓔꓯ ꓡꓰ ꓟꓶꓽ ꓗꓪ ꓢꓰꓼ ꓐꓷ꓿ ꓖꓳ ꓡꓱ ꓠꓬꓲ ꓣꓳ ꓪꓴ-ꓢ ꓤ ꓓꓵ ꓐꓯ ꓠꓯ ꓠꓲꓹ ꓟ ꓙꓰ ꓚꓱꓹ ꓕꓲ ꓘꓶꓹ ꓟꓽ ꓕꓱ ꓔꓬ ꓮꓸ ꓫꓵ ꓖꓶ ꓢꓯꓼ ꓕꓵꓼ ꓪꓴꓽ ꓡ ꓝꓲ ꓡꓯꓼ ꓫꓵ ꓠꓲꓹ ꓡꓱ ꓡꓯ ꓐꓰ ꓣꓳ ꓔꓯ ꓮ ꓡꓲ ꓐꓯ ꓘꓶꓽ ꓕꓲ ꓟ ꓗꓪ ꓐꓰ ꓣꓳ ꓔꓯ ꓢꓯꓼ ꓖꓶ ꓘꓶꓽ ꓕꓲ ꓥ ꓐꓷ꓿ ꓖꓳ ꓡꓱ ꓙꓲˍ ꓟ ꓟꓲꓽ ꓗꓪ ꓢꓯꓼ ꓕꓵꓼ ꓠꓹ ꓟ ꓚꓴ ꓒꓯꓹ ꓐꓴ ꓠꓬꓲꓸ ꓟꓲ ꓣꓳ ꓮꓽ ꓘꓶꓸ ꓗꓸ ꓘꓳꓽˍ ꓟ ꓜꓳꓽˍ ꓟ ꓬꓲ ꓙꓵꓹ ꓕꓲ ꓟ ꓔꓯ ꓣꓳ ꓕꓽ ꓩꓴ ꓗꓷ ꓡꓯ꓾ ꓮꓽ ꓔꓳ ꓕꓽ ꓠꓽ ꓗꓷ ꓡꓯ꓾ ꓙꓲˍ ꓟ ꓟꓲꓽ ꓗꓪ ꓢꓯꓼ ꓕꓵꓼ ꓟ ꓠꓲꓹ ꓟ ꓕꓽ ꓙꓰ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓡꓳ꓿ ꓮ ꓟꓶ ꓬꓲ ꓟꓶꓽ ꓕꓲ ꓘꓶꓽ ꓥ ꓪ꓿ ꓪ ꓕꓽ ꓠꓴ ꓪꓽ ꓖꓶ ꓔꓯ ꓗꓹ ꓛꓲ ꓡ ꓟꓽ ꓢꓷ꓿ ꓬꓲ ꓟꓶꓽ ꓕꓲ ꓘꓶꓽ 4 ꓘꓶꓽ ꓕꓲ ꓘꓶꓽ ꓗꓪ ꓠꓬ ꓕꓲ ꓠꓲꓹ ꓕꓲ ꓪꓺꓼ ꓟꓽ ꓠꓲꓹ ꓟ ꓟꓽ ꓒꓲꓼ ꓠꓹ ꓟ ꓢꓯꓼ ꓕꓵꓼ ꓐꓯˍ ꓟ ꓕꓱ ꓕꓲ ꓘꓶꓽ ꓥꓳ꓿ ꓬꓲ-ꓩꓴ-ꓢꓴ ꓕꓳ ꓶ 4 ꓕꓱ ꓗꓪ ꓡꓳꓸ ꓠꓬꓲ ꓡꓯ꓿ 4 ꓕꓱ 3 ꓝꓲ ꓮꓽ ꓙꓵ ꓗꓸ ꓠꓯꓸ ꓢꓲ ꓗꓪ ꓝꓮꓲ ꓠꓬ ꓧꓳꓹ ꓡꓯꓽ ꓘꓳˍ ꓟ ꓠꓲꓹ ꓟ ꓡꓰ ꓞꓳꓹ ꓞꓹ ꓢꓲ ꓢꓲꓽ ꓫꓬ ꓟ ꓦ ꓡꓰ ꓖꓶ ꓡ ꓟ ꓢꓲ ꓡꓲ ꓟ ꓠꓯꓸꓼ ꓗꓪ ꓕꓲ ꓠꓲꓹ ꓕꓲ ꓪꓺꓼ ꓬꓰˍ ꓟ ꓠꓲꓹ ꓟ ꓟꓽ ꓒꓲꓼ ꓬꓰ ꓠꓹ ꓟ ꓢꓯꓼ ꓕꓵꓼ꓿ ꓮ ꓡꓲ ꓗꓪ ꓐꓰ ꓡꓰ ꓢꓯꓼ ꓕꓵꓼ ꓚꓱꓹ ꓙꓳ ꓣꓳ ꓔꓯ ꓙꓵꓻ ꓫꓵꓽ ꓗꓹ ꓘꓶꓽ ꓒꓴ ꓚꓱꓹ ꓙꓳ ꓙꓳ ꓥ ꓐꓷ ꓛꓲ ꓒꓯꓹ ꓐꓴ꓿ ꓳ ꓕꓲ ꓗꓪ ꓐꓯ ꓖꓶ ꓡ ꓟ ꓠꓬ ꓡꓰ ꓐꓯ ꓕꓲ ꓗꓪ ꓠꓬ ꓕꓲ ꓠꓲꓹ ꓕꓲ ꓪꓺꓼ ꓟ ꓠꓲꓹ ꓟ ꓟꓽ ꓒꓲꓼ ꓠꓹ ꓟ ꓐꓱ ꓢꓯꓼ ꓕꓵꓼ ꓐꓯ꓿ ꓖꓳ ꓡꓱ ꓠꓬꓲ ꓪꓴ-ꓢ ꓬꓲ ꓢꓲꓽ ꓫꓬ ꓟ ꓠꓽ ꓣꓳ ꓔꓯ ꓮ ꓡꓲ ꓐꓯ ꓧꓳꓹ ꓡꓯꓽ ꓘꓳ ꓝꓲ ꓙꓳ꓿ ꓖꓳ ꓡꓱ ꓠꓬꓲ ꓪꓴ-ꓢ ꓦ ꓡꓱ ꓗꓪ ꓟꓲꓽ ꓬꓰ ꓠꓬ ꓧꓳꓹ ꓡꓯꓽ ꓘꓳ ꓟ ꓟꓲꓽ ꓓꓳ ꓡ꓿ ꓮ ꓡꓲ ꓗꓪ ꓟꓸ ꓟꓲ ꓚ ꓟꓲ ꓠꓬꓲꓽ ꓗꓪ ꓗꓪ ꓡꓰ ꓝꓲ꓿ ꓮ ꓡꓲ ꓗꓪ ꓟꓸ ꓟꓲ ꓚ ꓐꓰ ꓢꓴ ꓔꓯ ꓡꓱꓹ ꓔꓳ ꓖꓶ꓿ ꓮ ꓡꓲ ꓗꓪ ꓟꓸ ꓟꓲ ꓚ ꓮ ꓡꓲ ꓗꓪ ꓢꓯꓼ ꓖꓶ ꓗꓹ ꓟꓲ ꓠꓬꓲꓽ ꓗꓪ ꓗꓷ ꓡꓰ ꓝꓲ꓿ ꓞꓳ ꓤ ꓟ ꓠꓲꓹ ꓟ ꓓꓵꓽ ꓙꓽ ꓟꓬꓽ ꓡꓰ ꓝꓲ꓿ ꓦꓰꓼ ꓖꓳ ꓕꓲ ꓟ ꓟꓽ ꓜꓲ ꓡꓰ ꓪꓴ-ꓢ ꓟꓲꓽ ꓬꓰ ꓢꓴ ꓠꓬ ꓚꓵ ꓚꓵ ꓪꓴ-ꓢ ꓟꓲꓽ ꓗꓪ ꓬꓰ ꓢꓴ ꓟꓽ ꓥ꓿ ꓓꓵ ꓓꓵ ꓐꓯ ꓥꓳ꓿ ꓪꓴ-ꓢ ꓬꓲ ꓢꓲꓽ ꓫꓬ ꓟ ꓦ ꓚꓵ ꓚꓵ ꓧꓪ ꓠꓬꓲ ꓮ ꓡꓲ ꓗꓪ ꓟꓲ ꓪꓴꓽ ꓡ ꓟꓴ ꓡ ꓚꓱꓹ꓿ ꓮ ꓡꓲ ꓗꓪ ꓟꓲ ꓛꓳꓽ ꓒꓯꓹ ꓐꓰ ꓛꓲ ꓔꓳ ꓚꓱꓹ꓿ ꓕꓱ ꓟ ꓠꓬ ꓪꓴ-ꓢ ꓟꓲꓽ ꓗꓪ ꓐꓰ ꓪꓴ-ꓢ ꓬꓲ ꓦ ꓟ ꓗꓪ ꓐꓰ ꓬꓰ ꓟ ꓥꓳ꓿ ꓖꓳ ꓡꓱ ꓠꓬꓲ ꓕꓱ ꓗꓪ ꓢꓲꓽ ꓫꓬ ꓟ ꓦ ꓬꓰ ꓓꓳ ꓡ ꓟ ꓠꓬ ꓧꓳꓹ ꓡꓯꓽ ꓘꓳ ꓟ ꓙꓳ ꓥ ꓙꓳ꓿ ꓬꓴ-ꓠꓲ-ꓕꓲ ꓢꓲꓽ ꓫꓬ ꓟ ꓦ ꓠꓯꓸꓼ ꓗꓪ ꓟ ꓠꓬ ꓧꓳꓹ ꓡꓯꓽ ꓘꓳ ꓕꓲ ꓟ ꓙꓳ ꓥ꓿ ꓠꓬꓲ ꓘꓶꓻ ꓕꓲ ꓘꓶꓻ ꓗꓪ ꓮꓸ ꓫꓵ ꓕꓲ ꓟ ꓙꓳ ꓐꓯ ꓕꓯ ꓠꓬ ꓢꓲ ꓡꓲ ꓟ꓿ ꓢ ꓘꓶꓻ ꓕꓲ ꓘꓶꓻ ꓗꓪ ꓠꓬ ꓕꓲ ꓠꓲꓹ ꓕꓲ ꓪꓺꓼ ꓟ ꓕꓲ ꓟ ꓙꓳ ꓥ꓿ ꓖꓳ ꓡꓱ ꓠꓬꓲ ꓠꓴ ꓪꓽ ꓠꓯꓸꓼ ꓗꓪ ꓕꓱ ꓡꓱ ꓫꓵꓽ ꓟꓽ ꓒꓲꓼ ꓠꓹ ꓟ ꓐꓱ ꓢꓯꓼ ꓕꓵꓼ ꓐꓰ ꓣꓳ ꓔꓯ ꓕꓱ ꓡꓱ ꓐꓯ ꓖꓶ ꓡ ꓥ꓿ ꓠꓬꓲꓸ ꓟꓲ ꓣꓳ ꓢꓲꓽ ꓫꓬ ꓕꓳ ꓗꓪ ꓡꓳꓸ ꓠꓬꓲ ꓕꓯ ꓕꓱ ꓗꓪ ꓝꓲ ꓓꓴ ꓕꓳ 2 ꓕꓱ ꓠꓯꓸꓼ ꓗꓪ ꓮ ꓠꓱ ꓘꓴ ꓜꓲ ꓞꓳ ꓐꓴ ꓥ ꓟꓲ ꓬꓲ ꓪꓽ ꓕꓲ ꓠꓲꓹ ꓕꓲ ꓪꓽ ꓬꓴ-ꓠꓲ-ꓕꓲ ꓕꓲ ꓟ ꓠꓯ ꓬꓲ ꓪꓽ ꓠꓯ ꓬꓲ ꓧꓶꓽ ꓚꓬꓹ ꓔ ꓟ ꓜꓲ ꓘꓴ ꓕꓲ ꓕꓶꓻ ꓡꓰ ꓐꓰ ꓬꓰ ꓗꓷ ꓐꓷ꓿ ꓢꓲ ꓒꓽ ꓘꓶꓽ ꓫꓵꓽ ꓜꓽ ꓟꓲ ꓕꓲ ꓠꓲꓹ ꓕꓲ ꓪꓽ꓾ ꓪꓽ ꓘꓴˍ ꓟꓲ ꓕꓲ ꓠꓲꓹ ꓕꓲ ꓪꓽ꓾ ꓫꓱꓸ ꓤ ꓟꓲ ꓬꓰˍ ꓟ ꓗꓪ ꓐꓰ ꓕꓲ ꓠꓲꓹ ꓕꓲ ꓪꓽ꓾ ꓥ ꓠꓬ ꓪꓽ ꓘꓴˍ ꓟ ꓗꓪ ꓐꓰ ꓕꓲ ꓠꓲꓹ ꓕꓲ ꓪꓽ꓾ ꓫꓱꓸ ꓖꓶˍ ꓟ ꓗꓪ ꓐꓰ ꓕꓲ ꓠꓲꓹ ꓕꓲ ꓪꓽ ꓬꓰˍ ꓕꓯ ꓠꓬ ꓘꓴ ꓜꓲ ꓞꓳ ꓕꓱ ꓟ ꓠꓬ ꓕꓲ ꓠꓬꓲ ꓗꓸ ꓡꓯꓸ ꓕꓲ ꓠꓬꓲ ꓪꓴꓽ ꓡ ꓡꓳ ꓕꓱ ꓡꓱ ꓐꓯˍ꓿ ꓖꓳ ꓡꓱ ꓠꓬꓲ ꓛꓳꓽ ꓒꓯꓹ ꓐꓴ ꓥꓪ ꓠꓽ ꓮꓸ ꓫꓵ ꓟꓽ ꓢꓷ꓾ ꓠꓴ ꓠꓽ ꓮꓸ ꓫꓵ ꓟꓽ ꓢꓷ ꓕꓽ ꓐꓯ꓾ ꓠꓴ ꓔꓯ ꓪꓴ-ꓢ ꓡꓰ ꓝꓲ ꓔ ꓟ ꓟꓲꓽ ꓐꓬꓱꓼ ꓘꓶꓽ ꓙꓳˍ ꓥ꓿ ꓠꓴ ꓔꓯ ꓪꓴ-ꓢ ꓡꓰ ꓖꓶ ꓔ ꓟ ꓡꓯꓼ ꓫꓴ ꓙꓳˍ ꓥ꓿ ꓣꓳ ꓕꓱ ꓟ ꓔꓯ ꓣꓱꓽ ꓠꓽ ꓔ꓿ ꓣꓳ ꓕꓱ ꓟ ꓔꓯ ꓟꓽ ꓣꓱꓽ ꓔꓯ ꓣꓳ ꓠꓯꓸꓼ ꓗꓪˍ ꓟꓲ ꓕꓲ ꓠꓲꓹ ꓕꓲ ꓪꓽ ꓐꓯˍ ꓟ ꓣꓳ ꓢꓷꓸ ꓟ ꓐꓽ ꓡ꓿ ꓖꓳ ꓡꓱ ꓠꓬꓲ ꓣꓳ ꓮ ꓡꓲ ꓕꓲ ꓥ ꓟꓲ ꓪꓴ-ꓢ ꓡꓰ ꓧꓪ ꓟ ꓠꓯꓸꓼ ꓗꓪ ꓕꓲ ꓠꓲꓹ ꓕꓲ ꓪꓽ ꓧꓳꓹ ꓡꓯꓽ ꓘꓳˍ ꓟ ꓢꓲ ꓡꓲ ꓟ ꓕꓲ ꓟ ꓠꓯꓸꓼ ꓗꓪ ꓣꓳ ꓪꓴꓽ ꓡ ꓝꓲ ꓡꓯ ꓐꓰ ꓢꓯꓼ ꓖꓶ ꓠꓲꓹ ꓫꓵˍ ꓡꓳ꓿ ꓠꓲꓽ ꓪ ꓔꓲ ꓢ ꓔꓯ ꓠꓬ ꓠꓴ ꓢꓴ ꓥ ꓟꓽ ꓧꓳꓹ ꓡꓯꓽ ꓘꓳ ꓝꓲ꓾ ꓦꓲ ꓢꓲ ꓒꓽ ꓦꓲ ꓢꓲ ꓟ ꓟꓽ ꓧꓳꓹ ꓡꓯꓽ ꓘꓳ ꓝꓲ꓾ ꓮ ꓬꓲꓼ ꓬꓲꓼ ꓤ ꓟꓽ ꓧꓳꓹ ꓡꓯꓽ ꓘꓳ ꓝꓲ꓾ ꓕꓲ ꓘꓹ ꓡꓯꓽ ꓞꓳ ꓟꓽ ꓧꓳꓹ ꓡꓯꓽ ꓞꓳ꓾ ꓔꓲ ꓗꓴꓷꓼ ꓡ ꓞꓳ ꓟꓽ ꓧꓳꓹ ꓡꓯꓽ ꓘꓳ꓾ ꓠꓲꓽ ꓪ ꓔꓲ ꓠꓬ ꓕꓱ ꓡꓱ ꓟꓲꓽ ꓬꓰˍ ꓥ꓿ ꓕꓱ ꓟ ꓔꓯ ꓣꓳ ꓟꓳꓻ ꓘꓴ ꓠ ꓔ ꓥ꓿ ꓣꓳ ꓖꓽ ꓟꓶ ꓓꓰ ꓚꓬꓴ ꓡꓳ ꓗꓪ ꓟꓳꓻ ꓟꓽ ꓘꓴ ꓟ ꓑꓶꓸ ꓓꓴ ꓣꓳ ꓗꓳ ꓡꓳ ꓗꓪ ꓕꓱ ꓡꓱ ꓗꓪ ꓡꓯꓽ ꓘꓳ ꓓꓴ ꓬꓲ ꓓꓽ ꓟ ꓟꓳꓻ ꓡꓰ ꓟ ꓠꓬ ꓪꓴ-ꓢ ꓦ ꓔꓯ ꓦ ꓡꓱ ꓟꓽ ꓐꓳ ꓓꓴ ꓕꓱ ꓡꓱ ꓗꓷ ꓡꓰ ꓟ ꓑꓶꓸ ꓓꓴ ꓥꓳ ꓚꓱ ꓒꓯꓹ ꓐꓴ꓿ ꓚꓵ ꓚꓵ ꓪꓴ-ꓢ ꓦ ꓔꓲ ꓧꓪꓹ ꓚꓰꓼ ꓐꓯ ꓣꓳ ꓠꓯꓸꓼ ꓗꓪ ꓕꓱ ꓡꓱ ꓟꓽ ꓛꓱꓼ ꓡ꓿ ꓖꓳ ꓡꓱ ꓠꓬ ꓮꓽ ꓘꓶꓸ ꓠꓲꓹ ꓟ ꓠꓹ ꓓꓴ ꓥꓳ꓿ ꓖꓳ ꓡꓱ ꓠꓬꓲ ꓣꓳ ꓮ ꓡꓲ ꓕꓱ ꓠꓯꓸꓼ ꓟꓲ ꓧꓳꓹ ꓡꓯꓽ ꓘꓳˍ ꓟ ꓠꓬ ꓬꓲ ꓓꓽ ꓟ ꓢꓯꓼ ꓪꓽ ꓕꓲ ꓟ ꓥꓳ꓿ ꓠꓬꓲꓸ ꓟꓲ ꓧꓶꓽ ꓒ ꓙꓳˍ ꓟ ꓠꓬ ꓠꓬꓲꓸ ꓟꓲ ꓣꓳ ꓦ ꓡꓱ ꓢꓴ ꓔꓯ ꓕꓲ ꓫꓵꓽ ꓙꓳˍ ꓟ ꓠꓬ ꓮꓸ ꓫꓵ ꓕꓲ ꓟ ꓙꓳˍ ꓔꓯ ꓧꓶꓽ ꓒ ꓙꓳˍ ꓟ ꓠꓬ ꓦ ꓡꓱ ꓢꓴ ꓠꓬ ꓮꓸ ꓫꓵ ꓗꓪ ꓟꓲ ꓕꓲ ꓠꓲꓹ ꓕꓲ ꓪꓽ ꓬꓰˍ ꓥ ꓟ ꓕ ꓘꓶꓸ ꓙꓳ ꓠꓬ ꓥ ꓬꓲ ꓪꓽ ꓥꓪ ꓐꓳ ꓓꓳ ꓬꓲ ꓪꓽ ꓠꓬ ꓮꓸ ꓫꓵ ꓖꓶ ꓛꓱꓼ ꓡ ꓥ ꓐꓴ ꓢꓲ ꓦ ꓡꓱ ꓢꓴ ꓟꓽ ꓟꓲ ꓡ ꓟ ꓐꓯ ꓮ ꓟꓯꓸ ꓫꓵ ꓬꓲ ꓪꓽ ꓕꓱ ꓡꓱ ꓗꓹ ꓔ꓿ ꓢꓲ ꓒ ꓟꓲ ꓢꓴ ꓕꓲ ꓟ ꓔꓯ ꓖꓶ ꓠꓴ ꓪꓽ ꓘꓴ ꓦꓬꓼ ꓟꓽ ꓖꓰ ꓐꓯ ꓠꓴ ꓐꓳ ꓡꓯ ꓐꓯꓳ꓿ ꓮ ꓟꓯꓸ ꓫꓵ ꓗꓪ ꓕꓱ ꓡꓱ ꓦ ꓚꓱꓽ ꓗꓪ ꓐꓬ ꓡꓰ ꓠꓹ ꓟ ꓐꓱ ꓶ ꓮꓽ ꓚꓵ ꓶ ꓘꓶꓻ ꓬꓰ꓿ ꓖꓳ ꓡꓱ ꓥ ꓟꓲ ꓪꓴ-ꓢ ꓦ ꓡꓰ ꓧꓪ ꓠꓬ ꓣꓳ ꓠꓯꓸꓼ ꓗꓪ ꓕꓲ ꓠꓲꓹ ꓕꓲ ꓪꓽ ꓧꓳꓹ ꓡꓰ ꓧꓪ ꓟ ꓢꓲ ꓡꓲ ꓟ ꓕꓲ ꓟ ꓠꓬ ꓮ ꓡꓲ ꓥ ꓟꓲ ꓒꓲꓼ ꓟꓽ ꓓ ꓖꓴ ꓡꓰ ꓟꓽ ꓓ꓿ ꓪꓴ-ꓢ ꓦ ꓡꓰ ꓠꓴ ꓔꓯ ꓡꓰ ꓠꓲꓹ ꓟ ꓡꓳ ꓔꓴ ꓥꓪ ꓔꓯ ꓡꓰ ꓠꓲꓹ ꓟ ꓡꓳ ꓢꓲ ꓬꓲ ꓦ ꓗꓪ ꓪꓴꓽ ꓡ ꓕꓯ ꓞꓳ ꓤ ꓗꓽ ꓠꓯꓸ ꓗꓷ ꓟꓽ ꓓ ꓡꓯ꓿ ꓣꓳ ꓠꓲꓹ ꓡꓱ ꓟ ꓕꓲ ꓟ ꓠꓬ ꓠꓲꓹ ꓟ ꓠꓯꓸꓼ ꓗꓪ ꓟꓲ ꓠꓲꓹ ꓡꓱ ꓟ ꓥꓳ ꓡꓯ ꓥ꓿ ꓬꓲ ꓐꓽ ꓣꓳ ꓠꓲꓹ ꓡꓱ ꓫꓵꓽ ꓟꓽ ꓥ꓿ ꓣꓳ ꓠꓯꓸꓼ ꓗꓪ ꓪꓴ-ꓢ ꓔꓯ ꓙꓳ ꓒꓵꓽ ꓟ ꓠꓲꓹ ꓟ ꓗꓪ ꓐꓰ ꓠꓲꓹ ꓡꓱ ꓕꓯ ꓮꓽ ꓟ ꓗꓽ ꓐ ꓡ ꓗꓷ꓾ ꓮꓽ ꓟ ꓟꓲ ꓗꓽ ꓟꓽ ꓐ ꓡ꓿ ꓖꓳ ꓡꓱ ꓠꓬꓲ ꓣꓳ ꓠꓯꓸꓼ ꓗꓪ ꓕꓲ ꓠꓲꓹ ꓕꓲ ꓪꓽ ꓟ ꓠꓲꓹ ꓟ ꓠꓬ ꓮ ꓡꓲ ꓥ ꓟꓲ ꓕꓽ ꓒꓲꓼ ꓢꓲ ꓡꓯ ꓚꓱ ꓒꓯꓹ ꓐꓴ꓿ ꓮ ꓟꓶ ꓦꓲ ꓐꓬꓱ ꓕꓳ ꓶ 12 ꓕꓱ ꓗꓪ ꓕꓲ ꓝꓲ ꓡꓳꓸ ꓠꓬꓲ ꓡꓯ꓿ 14 ꓝꓲ ꓮꓽ ꓙꓵ ꓢꓴ ꓕꓳ ꓶ ꓟꓽ ꓔꓯꓹ ꓔ ꓟ ꓐꓳ ꓓꓴ ꓗꓸ ꓠꓯꓸ ꓢꓲ ꓗꓪ ꓓꓰ ꓐꓯ ꓛꓳ ꓢꓲ ꓡꓯ ꓥ꓿ ꓮꓽ ꓙꓵ ꓢꓴˍ ꓐꓰ ꓧꓳꓹ ꓡꓯꓽ ꓘꓳ ꓢꓲ ꓔꓬ ꓠꓹ ꓟ ꓢꓯꓼ ꓕꓵꓼ ꓝꓮꓲ ꓠꓬ ꓢꓲꓽ ꓫꓬ ꓢꓴ ꓞꓳ ꓙꓳ ꓙꓲꓽ ꓙꓳˍ ꓟ ꓡꓰ ꓐꓰ ꓞꓳ ꓙꓳ ꓟꓽ ꓥ ꓠꓬ ꓢꓲ ꓒꓽ ꓔꓯ ꓟꓳꓻ ꓪ ꓟꓽ ꓓ꓿ ꓠꓬꓲꓸ ꓟꓲ ꓣꓳ ꓦ ꓡꓱ ꓟ ꓮꓽ ꓟ ꓔꓯ ꓟꓳꓻ ꓪ ꓠꓹ ꓟ ꓥ꓿ ꓠꓴ ꓒꓯꓹ ꓔꓯ ꓥ ꓟꓸ ꓥ ꓐꓳ꓿ ꓪꓴ-ꓢ ꓔꓯ ꓢꓲ ꓒꓽ ꓔꓯ ꓟꓳꓻ ꓪ ꓠꓹ ꓟ ꓥ ꓪ꓿ ꓖꓳ ꓡꓱ ꓠꓬꓲ ꓚꓳ ꓒꓯꓹ ꓐꓴ ꓣꓳ ꓠꓬ ꓕꓲ ꓠꓲꓹ ꓕꓲ ꓪꓺꓼ ꓟ ꓠꓲꓹ ꓟ ꓕꓱ ꓡꓱ ꓙꓳˍ ꓕꓯ ꓠꓬ ꓣꓳ ꓔꓶ ꓙꓱꓼ ꓕꓱ ꓟ ꓬꓲ ꓟꓶꓽ ꓗꓪ ꓠꓬ ꓪꓴ-ꓢ ꓔꓯ ꓟꓳꓻ ꓪ ꓓꓴ ꓟꓴ꓿ ꓖꓳ ꓟ ꓑꓶꓸ ꓓꓴ ꓕꓲ ꓠꓲꓹ ꓕꓲ ꓪꓺꓼ ꓟ ꓠꓲꓹ ꓟ ꓠꓬ ꓣꓳ ꓠꓯꓸꓼ ꓗꓪ ꓙꓳ ꓡ ꓝꓲ ꓡꓯ꓿ ꓕꓱ ꓗꓪ ꓮ ꓟꓶ ꓕꓱ ꓗꓪ ꓟꓴꓽ ꓖꓪ ꓕꓳ ꓶ ꓮꓽ ꓢꓳ ꓮꓽ ꓢꓳ ꓵ ꓗꓷ ꓟ ꓠꓯꓸꓼ ꓗꓪ ꓔ ꓐꓳ ꓖꓴ ꓢꓴ ꓕꓲ ꓟ ꓮ ꓔꓯ ꓵ ꓠꓲꓽ ꓫꓬꓹ ꓗꓪ ꓘꓶꓸ ꓗꓹ ꓛꓲ ꓕꓲ ꓟ ꓵ ꓗꓳ ꓡ ꓠꓲ ꓧꓪ ꓵ ꓖꓴ ꓡ ꓢꓴ ꓔꓯ ꓮ ꓟꓲ ꓘꓹ ꓫꓸ ꓟꓴ꓿ 37 ꓕꓱ 37 ꓝꓲꓸ ꓗꓪ ꓓꓰꓺ ꓕꓱ ꓡꓱ ꓐꓯ꓾ ꓛꓬꓻ ꓖꓴ ꓟꓽ ꓙꓳ ꓢꓴ ꓔꓯ ꓚꓵꓸ ꓔ ꓞꓳ ꓔꓱꓹ ꓔꓯ ꓡꓳꓸ ꓠꓬꓲ ꓮ ꓡꓲ ꓐꓯ ꓠꓬ ꓧꓳꓹ ꓡꓯꓽ ꓘꓳ ꓗꓴꓸ ꓢꓴ ꓠꓽ ꓜꓽ ꓢ ꓔꓬ ꓢ ꓥꓳ꓿ ꓖꓳ ꓡꓱ ꓧꓳꓹ ꓡꓯꓽ ꓧꓳ ꓚꓱꓹ ꓐꓯˍ ꓟ ꓠꓬ ꓦ ꓗꓪˍ ꓟꓲ ꓥ ꓢꓲ ꓧꓪꓽ ꓗꓪˍ ꓟꓲ ꓪꓴꓽ ꓡ ꓓꓴ ꓚꓱꓹ ꓓꓰ ꓥ ꓐꓷˍ꓿ ꓖꓳ ꓡꓱ ꓧꓳꓹ ꓡꓯꓽ ꓧꓳˍ ꓟ ꓙꓳˍ ꓠꓬ ꓜꓽ ꓢ ꓓꓳ ꓢ ꓥꓳ꓿ ꓖꓳ ꓡꓱ ꓠꓲꓹ ꓟ ꓔꓬ ꓢ ꓕꓽ ꓗꓹ ꓟꓽ ꓛꓵ꓿ ꓣꓳ ꓠꓬ ꓮꓽ ꓘꓶꓸ ꓟꓽ ꓪ ꓐꓰ ꓡꓰ ꓠꓲꓹ ꓟ ꓮ ꓡꓲ ꓐꓯ ꓠꓲꓹ ꓟ ꓟ ꓢ ꓢ ꓔ ꓕꓽ ꓣꓳ ꓮꓽ ꓘꓶꓸ ꓗꓹ ꓛꓲˍ ꓡꓰ ꓟꓽ ꓥ꓿ ꓠꓴ ꓒꓴ ꓟ ꓕꓲ ꓕꓲ ꓕ ꓛꓬ ꓖꓶ ꓠꓲ ꓠꓴ ꓡꓯꓽ ꓢꓰ ꓔꓳ ꓢꓲ ꓟꓽ ꓟꓶ ꓡ ꓕꓽ ꓮꓸ ꓫꓵ ꓙꓲ ꓖꓴ ꓙꓳˍ ꓟ ꓥ꓿ ꓠꓴ ꓫꓵꓻ ꓘꓳꓽ ꓓꓳ ꓒꓴ ꓘꓳꓽ ꓓꓳ ꓔ ꓢꓲ ꓠꓴ ꓟꓽ ꓟꓶ ꓕꓳ ꓡ ꓠꓬ ꓡꓰ ꓬꓰ꓿ ꓥꓶ ꓑꓲꓸ ꓤ ꓔꓲꓸ ꓤ ꓢꓲ ꓠꓲ ꓥ ꓗ ꓑꓲꓸ ꓤ ꓔꓲꓸ ꓤ ꓢꓲ ꓠꓲ ꓘꓱꓽ ꓘꓱꓽ ꓠ ꓘꓱꓽ ꓥꓪ ꓚꓳ ꓖꓳ ꓚꓳ ꓔꓬ ꓖꓶ ꓗꓸ ꓛꓲ ꓛꓲ ꓕꓱ ꓡꓱ ꓔ ꓟ ꓜꓳꓽ ꓡꓯ꓿ ꓖꓳ ꓡꓱ ꓛꓳ ꓒꓯꓹ ꓐꓴ ꓣꓳ ꓖꓶ ꓮꓸ ꓫꓵ ꓗꓪ ꓟꓲ ꓧꓳꓹ ꓡꓯꓽ ꓧꓳ ꓟ ꓙꓳ ꓡꓯ꓿ ꓣꓳ ꓠꓲꓹ ꓟ ꓗꓪ ꓐꓰ ꓢꓲ ꓡꓲ ꓟ ꓙꓳ ꓥ꓿ ꓖꓳ ꓡꓱ ꓠꓬꓲ ꓣꓳ ꓮꓸ ꓫꓵ ꓚꓱꓹ ꓗꓪ ꓟꓲ ꓢꓯꓼ ꓕꓵꓼ ꓠꓽ ꓓꓳ ꓫꓵ ꓮꓽ ꓟꓬꓹ ꓚꓱꓹ ꓙꓳ ꓐꓷ꓿ ꓖꓳ ꓡꓱ ꓠꓬꓲ ꓟꓲ ꓣꓳ ꓟꓸ ꓟꓲ ꓢꓳ ꓗꓷ ꓟ ꓠꓬꓲ ꓪꓴꓸ ꓕꓲ ꓘꓶꓽ ꓠꓬ ꓣꓳ ꓟ ꓗ ꓘꓶꓽ ꓗꓪ ꓓꓵꓽ ꓙꓰ ꓠꓹ ꓟ ꓐꓱ ꓢꓯꓼ ꓕꓵꓼ ꓡꓯ꓿ ꓠꓬꓲ ꓘꓶꓽ ꓕꓲ ꓘꓶꓽ ꓗꓪ ꓠꓬ ꓠꓽ ꓖꓴ ꓓꓰ ꓗꓪ ꓓꓵꓽ ꓙꓰ ꓪ ꓠꓹ ꓟ ꓢꓯꓼ ꓕꓵꓼ ꓡꓯ꓿ ꓢ ꓘꓶꓽ ꓕꓲ ꓘꓶꓽ ꓗꓪ ꓠꓬ ꓣꓱꓽ ꓟꓽ ꓡꓳꓽ ꓢꓲ ꓔꓯ ꓖꓶ ꓪ ꓠꓹ ꓟ ꓐꓱ ꓶˍ ꓟꓲ ꓢꓯꓼ ꓕꓵꓼ ꓡꓯ꓿ ꓡꓲ ꓘꓶꓽ ꓕꓲ ꓘꓶꓽ ꓗꓪ ꓠꓬ ꓕꓲ ꓠꓲꓹ ꓕꓲ ꓪꓽ ꓟꓽ ꓠꓲꓹ ꓟ ꓟꓽ ꓒꓲꓼ ꓠꓹ ꓟ ꓐꓱ ꓢꓯꓼ ꓕꓵꓼ ꓡꓯ ꓐꓯˍ ꓟ ꓠꓬꓲꓸ ꓟꓲ ꓟꓸ ꓟꓲ ꓟꓳꓼ ꓡꓳ ꓝꓲꓸ ꓗꓪ ꓕꓲ ꓖ ꓕꓲ ꓘꓶꓽ ꓢꓯꓼ ꓖꓶˍ ꓟ ꓕꓲ ꓗꓪ ꓛꓲ ꓥꓳ꓿ ꓠꓴ ꓪꓽ ꓐꓱ ꓶ ꓙꓲ ꓖꓴ ꓕꓲ ꓘꓶꓽ ꓤ ꓙꓳ ꓢꓲ ꓠꓲꓹ ꓟ ꓗꓪ ꓧꓪꓽ ꓒꓴ ꓥꓳ ꓐꓯˍ ꓪ ꓡꓯ ꓕꓸ ꓛꓲ ꓗꓷ ꓡꓰ ꓠꓬ ꓪꓴ-ꓢ ꓔꓯ ꓟꓲ ꓓꓳꓽ ꓖꓶ ꓓꓳ ꓒꓲꓼ ꓡ ꓝꓲ ꓧꓪ ꓧꓪ ꓥ꓿